12 ꓦ ꓟ 3 ꓠꓬꓲ ꓠꓽ 3 ꓠꓬꓲ ꓖꓶ ꓥꓳ ꓟ ꓟꓲ ꓟꓲ ꓮ ꓡꓲ ꓠꓬꓲ 12 ꓦ ꓟ 3 ꓠꓬꓲ ꓗꓪ ꓛꓲ ꓐꓹ ꓐ ꓪꓴ-ꓢ ꓡꓰ ꓔ ꓙ ꓟ ꓘꓴ ꓠꓯꓸꓼ ꓗꓪ ꓣꓳ ꓙꓲ ꓢꓲ ꓡꓲ ꓐꓰ ꓕꓱ ꓡꓱ ꓗꓳꓸ ꓟꓶ ꓢꓲ ꓠꓬꓲ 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 ꓕꓲ ꓠꓲꓹ ꓕꓲ ꓪꓽ ꓢꓲ ꓒꓽ ꓔꓯ ꓫꓱꓸ ꓖꓶ ꓪꓴꓸ ꓡꓰ ꓕꓲ ꓪꓽ ꓟ ꓬꓲ ꓙꓲ ꓔꓯ ꓕꓱ ꓡꓱ ꓘꓳ ꓣꓴ ꓟꓶˍ ꓟ ꓑꓶꓸ ꓓꓴ ꓓꓽ ꓪꓴ ꓪꓴ-ꓢ ꓔꓯ ꓮꓽ ꓘꓶꓸ ꓐꓳ ꓟꓳ ꓫꓸ ꓟꓳ ꓐꓰ ꓕꓱ ꓡꓱ ꓐꓯ ꓠꓲꓹ ꓫꓵˍ ꓥ꓿ ꓣꓳ ꓗꓪ ꓐꓰ ꓟꓽ ꓐ ꓡ꓾ ꓪꓴ-ꓢ ꓗꓪ ꓐꓰ ꓡꓰ ꓣꓳ ꓐ ꓡ꓿ ꓣꓳ ꓢꓯꓸ ꓔꓬ ꓟ ꓮꓽ ꓚꓵꓸ ꓗꓪ ꓪꓴ-ꓢ ꓡꓰ ꓣꓳ ꓔꓯ ꓢꓯꓼ ꓪꓽ ꓧꓳꓽ ꓖꓶˍ ꓟ ꓗꓪ ꓐꓰ ꓣꓳ ꓕꓱ ꓡꓱ ꓢꓯꓸ ꓔꓬ ꓟꓶˍ ꓟ ꓥꓳ꓿ ꓮ ꓡꓲ ꓠꓬꓲ ꓣꓳ ꓔꓯ ꓢꓯꓸ ꓔꓬ ꓝꓲˍ ꓟ ꓮꓽ ꓙꓵ ꓠꓬ ꓪꓴ-ꓢ ꓔꓯ ꓫꓱꓸ ꓖꓶ ꓪꓴꓸ ꓡꓰ ꓕꓱꓼ ꓠꓹ ꓟ ꓬꓲ ꓐꓯ ꓘꓶ ꓠ ꓠꓹ ꓠꓹ ꓟ ꓬꓲ ꓔꓯ ꓙꓻ ꓡꓯꓽ ꓘꓳ ꓠꓹ ꓟ ꓥꓳ ꓐꓯˍ ꓟ ꓣꓳ ꓮꓽ ꓙꓵ ꓢꓴ ꓠꓲꓹ ꓟ ꓗꓪ ꓖꓳ ꓡꓱ ꓓꓴꓽ ꓙꓽ ꓔ ꓓꓴ ꓬꓰ ꓡꓯ꓿ ꓖꓳ ꓡꓱ ꓠꓬꓲ ꓕꓱ ꓗꓪ ꓣꓳ ꓟꓸ ꓒ ꓡꓰ ꓬꓲ ꓙꓲꓹ ꓖꓶ ꓡ ꓟ ꓐꓰ ꓕꓲ ꓡꓰ 12 ꓦ ꓟ ꓘꓴꓽ ꓠꓯꓸꓼ ꓗꓪ ꓠꓬ ꓕꓲ ꓟꓲ ꓠꓯ ꓡꓱꓸꓼ ꓘꓲ ꓢꓲ ꓟꓸ ꓐꓯ ꓢꓲ ꓠꓲ ꓥ ꓘꓶꓸ ꓠꓲꓹ ꓒꓴ ꓗꓹ ꓛꓲˍ ꓟ ꓦ ꓐ ꓕꓲ ꓟ ꓥꓳ꓿ ꓣꓳ ꓥ ꓟꓲ ꓕꓲ ꓘꓳꓼ ꓘꓳꓼ ꓗꓪ ꓧꓪꓸ ꓧꓪꓸ ꓗꓳꓸ ꓡ ꓢꓲ ꓠꓬꓲ ꓣꓳ 12 ꓦ ꓗꓪ ꓘꓲ ꓢꓲ ꓟꓸ ꓦ ꓐ ꓗꓪ ꓕꓱ ꓡꓱ ꓓꓴꓽ ꓙꓰ ꓟꓶˍ ꓟ ꓑꓶꓸ ꓓꓴ ꓪꓴ-ꓢ ꓔꓯ ꓮꓽ ꓘꓶꓸ ꓐꓳ ꓟꓳ ꓫꓸ ꓟꓳ ꓐꓰ ꓕꓱ ꓡꓱ ꓓꓽ ꓪꓴꓸ ꓕꓱ ꓡꓱ ꓐꓯ ꓠꓲꓹ ꓫꓵˍ ꓥ꓿ ꓖꓳ ꓡꓱ ꓠꓬꓲ ꓕꓱ ꓗꓪ ꓟꓸ ꓟꓲ ꓕꓲ ꓟ ꓔꓯ ꓕꓱ ꓡꓱ ꓣꓳ ꓵ ꓓꓴ ꓬꓰ ꓡꓯ꓿ 1 ꓕꓲ-ꓟꓳ-ꓕꓲ-ꓳ ꓕꓳ 3 ꓕꓱ 16 ꓝꓲꓸ ꓗꓪ ꓕꓳ ꓶ ꓔꓯꓹ ꓓꓸ ꓢꓴ ꓖꓳ ꓡꓱ ꓧꓪ ꓓꓴ ꓬꓰ ꓡꓯ꓿ 1 ꓕꓲ-ꓟꓳ-ꓕꓲ-ꓳ ꓕꓳ ꓶ 3 ꓕꓱ 16 ꓝꓲꓸ ꓕꓲ ꓗ ꓕꓲ ꓑꓶꓽ ꓔꓯ ꓔꓯꓹ ꓓꓸ ꓟ ꓑꓶꓸ ꓓꓴ ꓠꓬꓲ ꓕꓲ ꓗꓪ ꓚꓳꓸ ꓠꓲꓹ ꓵ ꓩꓴ ꓡ ꓠꓲꓹ ꓣꓳ ꓠ ꓠꓹ ꓓꓴ ꓬꓰ ꓡꓯ꓿ ꓮ ꓡꓲꓳ ꓐꓯ ꓠꓬ ꓪꓴ-ꓢ ꓠꓬ ꓧꓪ ꓗꓳꓸ ꓓꓵ ꓒꓱꓼ ꓡꓺꓳ꓿ ꓢꓲꓽ ꓫꓬ ꓟ ꓦ ꓗꓪ ꓐꓰ ꓟꓳꓸ ꓖꓶ ꓡꓺꓳ꓿ ꓟꓴꓽ ꓗꓪ ꓝꓲ ꓓꓴ ꓐꓴ ꓡꓰ ꓟꓳꓻ ꓗꓷꓳ꓿ ꓐꓶꓽ ꓞꓳ ꓗꓳꓸ ꓡꓳ ꓗꓪ ꓚ ꓟꓸ ꓖꓶ ꓗꓷꓳ꓿ ꓟꓲ ꓠꓯ ꓞꓳ ꓤ ꓡꓰ ꓬꓲ ꓔꓯ ꓙꓲ ꓗꓷ ꓢꓲ ꓐꓱ ꓡꓱ ꓡꓱ ꓟ ꓗꓪ ꓬꓲ ꓔꓯ ꓛꓵꓽ ꓓꓯ ꓙꓰꓳ ꓐꓰ ꓠꓲꓹ ꓒꓵꓽ ꓠꓲꓹ ꓡꓱꓽˍ ꓟ ꓚꓲꓸ ꓘꓶꓽ ꓕꓱ ꓟ ꓠꓬ ꓮꓸ ꓓꓲꓽ ꓪꓴꓽˍ ꓟ ꓥ ꓠꓬꓲ ꓮꓽ ꓟˍ ꓟꓲ ꓧꓳꓺ ꓟꓽ ꓐ ꓡ꓿ ꓣꓳ ꓮꓽ ꓙꓵ ꓢꓴ ꓖꓶ ꓕꓲ ꓧꓪꓹ ꓵ ꓓꓴ ꓬꓰ ꓡꓯ꓿ ꓕꓲ-ꓟꓳ-ꓕꓲ-ꓳ ꓕꓳ ꓶ 3 ꓕꓱ 16 ꓝꓲꓸ ꓗꓪ ꓡꓯ꓿ ꓟꓸ ꓟꓲ ꓕꓱ ꓟ ꓗꓪ ꓐꓰ ꓠꓬꓲꓸ ꓠꓬꓲ ꓣꓳ ꓕꓲ ꓡꓰ ꓐꓰ ꓦ ꓢꓯꓼ ꓣꓴ ꓢꓲ ꓠꓬꓲ ꓙꓻ ꓡꓯꓽ ꓘꓳ ꓠꓲꓹ ꓫꓵˍ ꓟ ꓠꓬ ꓬꓰ-ꓢꓴ ꓧꓪꓽ ꓖꓳ ꓓꓱ ꓒꓬꓱꓼ ꓡ ꓟ ꓬꓲ ꓚ ꓛꓳꓽ ꓘꓶꓽ ꓔꓯ ꓟꓳꓸ ꓣꓳ ꓕꓱ ꓡꓰ ꓢꓳ ꓙ ꓡꓯꓽ ꓘꓳ ꓠꓲꓹ ꓫꓵˍ꓿ ꓮ ꓡꓲ ꓠꓬꓲ ꓟꓸ ꓟꓲ ꓕꓱ ꓡꓱ ꓝꓲꓸ ꓣꓳ ꓵ ꓗꓷ ꓟ ꓗꓪ ꓬꓰ-ꓢꓴ ꓧꓪꓽ ꓖꓳ ꓓꓱ ꓒꓬꓱꓼ ꓡ ꓟ ꓬꓲ ꓚ ꓛꓳꓽ ꓘꓶꓽ ꓕꓱ ꓕꓲ ꓝꓲꓸˍ ꓟ ꓘꓴꓽ ꓠꓯꓸꓼ ꓗꓪ ꓕꓱ ꓞꓹ ꓥ꓿ ꓮ ꓖꓳ ꓟ ꓑꓳꓸ ꓡꓳ ꓠꓬꓲ ꓬꓲ ꓚ ꓛꓳꓽ ꓘꓶꓽ ꓔꓯ ꓟꓳꓸ ꓣꓳ ꓢꓳ ꓙꓰˍ ꓥꓳ꓿ ꓖꓳ ꓡꓱ ꓠꓬꓲ ꓠꓬꓲꓸ ꓠꓬꓲ ꓕꓲ ꓟꓲ ꓠꓯ ꓡꓱꓸꓼ ꓗꓪ ꓣꓳ ꓮꓽ ꓠꓱ ꓗꓪ ꓐꓰ ꓠꓬꓲꓸ ꓠꓬꓲ ꓗꓪ ꓛꓲ ꓣꓳ ꓕꓱ ꓡꓱ ꓓꓵꓽ ꓙ ꓠꓬꓲˍ ꓕꓯ ꓬꓰ-ꓢꓴ ꓧꓪꓽ ꓖꓳ ꓓꓱ ꓒꓬꓱꓼ ꓡ ꓟ ꓔꓯ ꓟꓳꓸ ꓟꓽ ꓙꓲ ꓢꓴ ꓥ ꓟꓲ ꓖꓳ ꓡꓱ ꓔꓲ ꓮꓽ ꓘꓶꓸ ꓙꓳˍ ꓡꓳ ꓐꓰ ꓕꓱ ꓡꓱ ꓡꓳꓸ ꓟꓳˍ ꓥ꓿ ꓡ ꓞꓳ ꓠꓬ ꓬꓰ-ꓢꓴ ꓔꓯ ꓟꓳꓸ ꓮ ꓡꓲ ꓙꓲ ꓔꓬ ꓐꓯ ꓕꓯ ꓠꓬ ꓙꓲˍ ꓟ ꓟꓸ ꓒ ꓓꓽ ꓟ ꓕꓲ ꓣꓳ ꓥ ꓡꓳ꓿ ꓝꓮꓲ ꓕꓲ ꓫꓵꓽ ꓠꓬ ꓬꓳ-ꓢꓷˍ ꓐꓰ ꓟ-ꓡꓲ ꓬꓲ ꓤ ꓪꓴꓽ ꓥ ꓡꓳ ꓐꓰ ꓕꓱ ꓡꓱ ꓐꓯ ꓢꓴ ꓥ ꓟꓲ ꓙꓳˍ ꓡꓳ꓿ ꓖꓳ ꓠꓬꓲ ꓢꓲꓽ ꓫꓬ ꓕꓳ ꓶ ꓗꓪ ꓬꓰ-ꓢꓴ ꓧꓪꓽ ꓖꓳ ꓡꓱ ꓒꓬꓱꓼ ꓡ ꓟ ꓕꓱ ꓕꓲ ꓝꓲꓸ ꓗꓪ ꓐꓰ ꓬꓲ ꓚ ꓓꓽ ꓟ ꓛꓳꓽ ꓘꓶꓽ ꓔꓯ ꓟꓳꓸ ꓣꓳ ꓮꓽ ꓔꓲꓸ ꓖꓳ ꓡꓱ ꓓꓵꓽ ꓙ ꓠꓲꓹ ꓫꓵˍ ꓥ꓿ ꓮ ꓠꓬ ꓬꓲ ꓪꓴꓸ ꓕꓲ ꓫꓵꓽ ꓗꓪ ꓬꓰ-ꓢꓴ ꓧꓪꓽ ꓖꓳ ꓡꓱ ꓒꓬꓱꓼ ꓡ ꓟ ꓬꓲ ꓚ ꓓꓽ ꓟ ꓬꓲ ꓪꓴꓸ ꓕꓲ ꓟ ꓠꓬ ꓣꓳ ꓵ ꓗꓷ ꓟ ꓗꓪ ꓮꓽ ꓟ ꓡꓰ ꓟꓳꓸ ꓖꓶ ꓡꓳ ꓐꓯˍ꓾ ꓢꓲꓽ ꓫꓬ ꓟ ꓦ ꓡꓰ ꓟꓳꓸ ꓖꓶ ꓡꓳ꓿ ꓬꓲ ꓪꓴꓸ ꓕꓲ ꓘꓶꓽ ꓗꓪ ꓥ꓿ ꓖꓳ ꓡꓱ ꓠꓬꓲ ꓢꓲꓽ ꓫꓬ ꓕꓳ ꓶ ꓗꓪ ꓡꓳꓸ ꓠꓬꓲˍ ꓕꓯ ꓬꓰ-ꓢꓴ ꓠꓬ ꓬꓳ-ꓢꓷ ꓤ ꓟꓽ ꓥ ꓐꓯˍ ꓟ ꓢꓲꓽ ꓫꓬ ꓕꓳ ꓶ ꓗꓪ ꓐꓰ ꓣꓳ ꓫꓬ ꓫꓬ ꓐꓰ ꓕꓱ ꓡꓱ ꓡꓳꓸ ꓟꓳˍ꓿ ꓢꓲꓽ ꓫꓬ ꓕꓳ ꓶ ꓗꓪ ꓕꓱ ꓡꓱ ꓐꓳ ꓔ ꓟ ꓥ꓿ ꓮꓸ ꓫꓵ ꓑꓶꓸ ꓓꓴ ꓐꓯ ꓠꓬ ꓚꓳ ꓐꓳ ꓝꓸ ꓢꓲ ꓐꓯ ꓕꓯ ꓟ-ꓕꓲ ꓕꓳ 1 ꓕꓱ 18 ꓝꓲꓸ ꓗꓪ ꓐꓰ 20 ꓝꓲꓸ ꓗꓪ ꓡꓳꓸ ꓠꓬꓲˍ ꓕꓯ ꓬꓰ-ꓢꓴ ꓙꓲ-ꓢꓴ ꓦꓵꓻ ꓡ ꓟ ꓠꓬ ꓕꓱ ꓡꓱ ꓥ ꓡꓳ꓿ ꓬꓲ ꓟꓹ ꓟ ꓟ-ꓡꓲ ꓠꓬ ꓬꓳ-ꓢꓷ ꓔꓯ ꓠꓲꓹ ꓒꓴ ꓔ ꓡꓳ꓿ ꓖꓳ ꓡꓱ ꓥ ꓟꓲ ꓬꓲ ꓪꓽ ꓟꓽ ꓝꓴꓲ ꓡꓯꓽ ꓘꓳ ꓢꓰꓼ ꓧꓶꓸ ꓕꓯ ꓟ-ꓡꓲ ꓠꓬ ꓢꓲꓽ ꓫꓬ ꓟ ꓦ ꓗꓪ ꓐꓰ ꓤ ꓠꓱ ꓶꓻ ꓡꓰˍ ꓟ ꓔꓯ ꓟꓳꓻ ꓡꓰꓳ꓿ ꓟꓸ ꓟꓲ ꓗꓪ ꓖꓳ 18 ꓝꓲꓸ ꓗꓪ ꓖꓳ ꓡꓱ ꓐꓳ ꓔ꓿ ꓖꓳ ꓡꓱ ꓠꓬꓲ ꓕꓱ ꓗꓪ ꓬꓰ-ꓢꓴ ꓙꓲ-ꓢꓴ ꓦꓵꓻ ꓡ ꓟ ꓠꓬ ꓕꓱ ꓡꓱ ꓥꓳ ꓙꓳ꓿ ꓮ ꓠꓬ ꓟ-ꓡꓲ ꓐꓰ ꓬꓳ-ꓢꓷ ꓠꓬ ꓠꓲꓹ ꓒꓴ ꓡꓯꓽ ꓘꓳ ꓔ ꓟ ꓥꓳ꓿ ꓖꓳ ꓡꓱ ꓥ ꓟꓲ ꓟꓽ ꓝꓴꓲ ꓡꓯꓽ ꓘꓳ ꓥ ꓡꓯꓼ ꓒꓯꓹ ꓟꓽ ꓝꓸ ꓟꓲꓸ ꓕꓯꓽ ꓢꓲ ꓗꓪ ꓢꓲꓽ ꓫꓬ ꓟ ꓦ ꓗꓪ ꓐꓰ ꓟꓳꓸ ꓖꓶ ꓡꓳ ꓐꓯˍ ꓟ ꓐꓰ ꓕꓱ ꓡꓰ ꓢꓲꓽ ꓫꓬ ꓟ ꓦ ꓗꓪ ꓐꓰ ꓟ-ꓡꓲ ꓔꓯ ꓤ ꓠꓱ ꓶꓻ ꓡꓰˍ ꓟ ꓟꓳꓻ ꓡꓰꓳ ꓕꓱ ꓡꓱ ꓐꓯˍ꓿ ꓮ ꓖꓳ ꓡꓱ ꓠꓬꓲ 20 ꓝꓲꓸ ꓗꓪ ꓡꓳꓸ ꓠꓬꓲ ꓕꓯ ꓠꓬ ꓬꓳ-ꓢꓷ ꓠꓬ ꓖꓳ ꓟ ꓔꓯ ꓟꓳꓻ ꓡꓰ ꓠꓬꓲ ꓔꓯ ꓟ-ꓡꓲ ꓔꓯ ꓫꓸ ꓔꓳ ꓝꓲ ꓠꓲꓹ ꓟꓽ ꓫꓸ ꓙꓳ꓿ ꓫꓸ ꓔꓳ ꓡꓰ ꓝꓲ ꓠꓲꓹ ꓟꓽ ꓫꓵˍ ꓟ ꓑꓶꓸ ꓓꓴ ꓠꓬꓲ ꓕꓱ ꓗꓪ ꓬꓳ-ꓢꓷ ꓬꓲ ꓓꓵꓽ ꓙˍ ꓟ ꓕꓱ ꓟ ꓠꓬ ꓘꓳ ꓫꓱ ꓫꓱ ꓗꓪ ꓬꓲ ꓔꓯ ꓒꓲ ꓗꓷ ꓠꓹ ꓟ ꓖꓳ ꓡꓱ ꓓꓵꓽ ꓙ ꓔꓬ ꓡꓳ꓿ ꓢꓯꓸ ꓕꓳ ꓗꓪ ꓐꓯˍ ꓢꓯꓸ ꓕꓳ ꓗꓪ ꓠꓴ ꓪꓽ ꓡꓯꓼ ꓫꓵ ꓵ ꓠꓬꓲ ꓥ꓿ ꓖꓳ ꓡꓱ ꓠꓬꓲ ꓖꓳ ꓡꓱ ꓓꓵꓽ ꓙ ꓟꓬꓽ ꓔꓬ ꓕꓯ ꓮꓽ ꓘꓶꓸ ꓓꓵꓽ ꓙ ꓟꓬꓽ ꓔꓬ ꓟ ꓝꓲꓸ ꓗꓪ ꓕꓱ ꓗꓪ ꓟꓴꓽ ꓗꓪ ꓝꓲ ꓓꓴ ꓡꓰ ꓬꓲ ꓬꓲꓼ ꓟꓬ ꓗꓪ ꓟꓳꓸ ꓖꓶ ꓡ ꓢꓲ ꓕꓱ ꓡꓱ ꓐꓯˍ ꓖꓳ ꓗꓪ ꓐꓳ ꓔ ꓟ ꓗꓪ ꓓ-ꓪꓴ ꓞꓲꓼ ꓤ ꓡꓯꓹ ꓤ ꓬꓳ-ꓢꓷ ꓟ-ꓡꓲ ꓔꓯ ꓠꓴ ꓕꓱ ꓕꓲ ꓑꓳ ꓗꓪ ꓐꓳ ꓔ ꓟ ꓠꓴ ꓤ ꓟꓶ ꓡꓰ ꓐꓰ ꓧꓳꓽ ꓔꓯꓹ ꓡ ꓠꓹ ꓟ ꓕꓽ ꓙꓳ꓿ ꓠꓴ ꓬꓲ ꓔꓯ ꓚꓱꓺ ꓠꓹ ꓟ ꓕꓽ ꓙꓳ꓿ ꓠꓴ ꓤ ꓟꓶ ꓬꓰ ꓠꓹ ꓟ ꓕꓽ ꓙꓳ꓿ ꓟꓴꓽ ꓗꓪ ꓝꓲ ꓓꓴ ꓕꓱ ꓡꓱ ꓐꓯ ꓖꓶˍ ꓟ ꓥꓳ꓿ ꓖꓳ ꓡꓱ ꓠꓬꓲ ꓕꓱ ꓗꓪ ꓬꓲ ꓠꓯꓸꓼ ꓗꓪ ꓶꓻ ꓞꓹ ꓟ ꓠꓬ ꓢꓲꓽ ꓫꓬ ꓟ ꓦ ꓗꓪ ꓐꓰ ꓥ ꓡꓳ꓿ ꓮ ꓠꓬꓲ ꓪꓴ-ꓢ ꓧꓪꓽ ꓖꓳ ꓓꓱ ꓒꓬꓱꓼ ꓡ꓾ ꓬꓰ-ꓢꓴ ꓧꓪꓽ ꓖꓳ ꓓꓱ ꓒꓬꓱꓼ ꓡ ꓟ ꓚꓵ ꓚꓵ ꓢꓲꓽ ꓫꓬ ꓟ ꓦ ꓗꓪ ꓐꓰ ꓒꓬꓱꓼ ꓡ ꓟ ꓥꓳ꓿ ꓖꓳ ꓟ ꓑꓶꓸ ꓓꓴ ꓠꓬꓲ ꓬꓲ ꓚ ꓓꓽ ꓟ ꓠꓬ ꓢꓲꓽ ꓫꓬ ꓟ ꓦ ꓗꓪ ꓐꓰ ꓟꓳꓸ ꓖꓶ ꓡꓳ ꓐꓯˍ ꓟ 1 ꓕꓲ-ꓟꓳ-ꓕꓲ ꓕꓳ 3 ꓕꓱ 16 ꓝꓲꓸ ꓗꓪ ꓣꓳ ꓵ ꓟꓶˍ ꓟ ꓕꓱ ꓟ ꓠꓬ ꓚꓵ ꓚꓵ ꓢꓲꓽ ꓫꓬ ꓟ ꓦ ꓗꓪ ꓐꓰ ꓤ ꓶꓻ ꓡꓰ ꓝꓲˍ ꓟ ꓔꓯ ꓟꓳꓸ ꓣꓳ ꓕꓱ ꓡꓱ ꓡꓳꓸ ꓟꓳˍ ꓕꓯ ꓢꓲꓽ ꓫꓬ ꓟ ꓦ ꓗꓪ ꓐꓰ ꓬꓰˍ ꓡꓳ꓿ ꓢꓲꓽ ꓫꓬ ꓟ ꓦ ꓗꓪ ꓐꓰ ꓗꓸ ꓚꓵ ꓓꓽ ꓟ ꓢꓷꓸ ꓙ ꓟꓳ ꓙ ꓔ ꓡꓳ ꓐꓯˍ ꓟ ꓣꓳ ꓕꓱ ꓡꓱ ꓡꓳꓸ ꓟꓳˍ ꓟ ꓥꓳ꓿ ꓖꓳ ꓡꓱ ꓠꓬꓲ ꓕꓱ ꓗꓪ ꓡꓴꓽ ꓘꓹ ꓕꓳ 1 ꓕꓱ 35 ꓝꓲꓸ ꓗꓪ ꓥ ꓟꓲ ꓟ-ꓡꓲ ꓔꓯ ꓥ ꓟꓲ ꓟꓴꓽ ꓗꓪ ꓝꓲ ꓓꓴ ꓡꓰ ꓡꓯ ꓐꓯˍ꓾ ꓢꓲꓽ ꓫꓬ ꓟ ꓠꓬ ꓠꓴ ꓔꓯ ꓬꓯꓼ ꓡ ꓢꓲ ꓟꓳꓻ ꓡꓳꓹ ꓬꓰ ꓢꓴ ꓬꓲ ꓪꓽ ꓠꓬꓲˍ ꓟ ꓡꓰ ꓠꓴ ꓔꓯ ꓑꓲꓸ ꓡꓰˍ ꓥꓳ꓿ ꓪꓴꓸ ꓔꓯ ꓠꓴ ꓦꓵꓻ ꓠꓹ ꓟ ꓢꓲꓽ ꓫꓬ ꓟ ꓤ ꓠꓱ ꓖꓳ ꓟ ꓔꓯ ꓪꓴ-ꓢ ꓬꓲˍ ꓐꓰ ꓘꓴˍ ꓥꓳ꓿ ꓖꓳ ꓡꓱ ꓠꓬꓲ ꓮꓸ ꓫꓵˍ ꓟꓲ ꓬꓲ ꓐ ꓡ ꓢꓴ ꓪꓴ-ꓢ ꓗꓪ ꓐꓰ ꓒꓱꓼ ꓡ ꓝꓲˍ ꓟ ꓥ ꓪ ꓐꓯˍ ꓟ ꓟꓸ ꓟꓲ ꓕꓱ ꓟ ꓗꓪ ꓐꓰ ꓕꓱ ꓡꓱ ꓡꓳꓸ ꓟꓳˍ꓿ ꓖꓳ ꓡꓱ ꓠꓬꓲ ꓖꓳ ꓟ ꓠꓬ ꓬꓲ ꓚ ꓓꓽ ꓟ ꓥꓳ꓾ ꓧꓳꓸ ꓟꓽ ꓓꓽ ꓟ ꓥꓳ꓿ ꓖꓳ ꓠꓬꓲ ꓚꓵ ꓚꓵ ꓢꓲ ꓒꓽ ꓬꓰ-ꓢꓴ ꓠꓬ ꓟꓲ ꓠꓯ ꓗꓪ ꓡ ꓢꓲ ꓬꓲ ꓧꓪꓽ ꓖꓳ ꓡꓱ ꓒꓬꓱꓼ ꓡꓳ꓿ ꓚꓵ ꓚꓵ ꓟ-ꓡꓲ ꓡꓰ ꓦꓵꓻ ꓗꓷꓳ ꓐꓯˍ ꓟ ꓟꓸ ꓟꓲ ꓢꓲ ꓙꓬ ꓕꓳ ꓶ ꓗꓪ ꓐꓰ ꓣꓳ ꓕꓱ ꓡꓱ ꓢꓷ ꓪ ꓟ ꓥꓳ꓿ ꓟꓴꓽ ꓗꓪ ꓝꓲ ꓓꓴ ꓡꓰ ꓣꓳ ꓔꓯ ꓟꓳꓸ ꓖꓶ ꓡ ꓟ ꓥꓳ꓿ ꓖꓳ ꓠꓬꓲ ꓢꓲꓽ ꓫꓬ ꓟ ꓦ ꓗꓪ ꓐꓰ ꓒꓬꓱꓼ ꓡ ꓟ꓾ ꓢꓲꓽ ꓫꓬ ꓟ ꓦ ꓗꓪ ꓐꓰ ꓟꓳꓸ ꓖꓶ ꓡꓳ ꓐꓯˍ ꓟ ꓠꓬ ꓢꓲꓽ ꓫꓬ ꓟ ꓦ ꓗꓪ ꓐꓰ ꓚꓵ ꓚꓵ ꓟ-ꓡꓲ ꓔꓯ ꓬꓲ ꓗꓳ ꓓꓱꓽ ꓗꓪ ꓑꓲꓸ ꓡꓰ ꓢꓲ꓾ ꓬꓲ ꓗꓳ ꓓꓱꓽ ꓗꓪ ꓶꓻ ꓡꓰ ꓢꓲ ꓚꓵ ꓚꓵ ꓬꓰ-ꓢꓴ ꓠꓬ ꓟꓲ ꓠꓯ ꓗꓪ ꓦꓵꓻ ꓡ ꓗꓷꓳ꓿ ꓕꓱ ꓟ ꓠꓬ ꓬꓲ ꓪꓴꓸ ꓕꓲ ꓟ ꓥ꓿ ꓠꓬꓲꓸ ꓠꓬꓲ ꓕꓱ ꓡꓱ ꓐꓯˍ ꓠꓬꓲ ꓠꓬꓲꓽ ꓟ ꓕꓲ ꓟ ꓠꓬ ꓟꓴꓽ ꓗꓪ ꓝꓲ ꓓꓴ ꓡꓰ ꓟꓳꓸ ꓖꓶ ꓗꓷꓳ꓿ ꓣꓳ ꓵ ꓗꓷ ꓟ ꓘꓴꓽ ꓠꓯꓸꓼ ꓗꓪ ꓔꓯ ꓟꓴꓽ ꓗꓪ ꓝꓲ ꓓꓴ ꓐꓴ ꓡꓰ ꓟꓳꓻ ꓗꓷꓳ꓿ ꓮ ꓡꓲ ꓠꓬꓲ ꓬꓰ-ꓢꓴ ꓦꓵꓻ ꓡ ꓠꓹ ꓟ ꓟ-ꓡꓲ ꓔꓯ ꓐꓯ ꓖꓶ ꓡ ꓢꓴ ꓕꓱ ꓟ ꓥ ꓟꓲ ꓔꓯ ꓝꓲ ꓓꓴ ꓥ ꓡꓳ꓿ ꓟꓴꓽ ꓗꓪ ꓝꓲ ꓓꓴ ꓥ ꓡꓳ꓿ ꓡꓴꓽ ꓘꓹ ꓕꓳ 1 ꓕꓱ 26 ꓝꓲꓸ ꓗꓪ ꓐꓰ 28 ꓝꓲꓸ ꓗꓪ ꓪꓴ-ꓢ ꓐꓰ ꓟ-ꓡꓲ ꓠꓬꓲꓽ ꓘꓳ ꓚꓬꓸ ꓗꓪ ꓢꓲ ꓒꓽ ꓬꓰ-ꓢꓴ ꓦꓵꓻ ꓡ ꓟ ꓟꓬꓱꓽ ꓥ ꓠꓬ ꓢꓲ ꓒꓽ ꓬꓰ-ꓢꓴ ꓦꓵꓻ ꓡ ꓟ ꓬꓲ ꓙ ꓖꓴ ꓟꓸ ꓖꓶ ꓡ ꓢꓴ ꓠꓬ ꓟꓴꓽ ꓗꓪ ꓝꓲ ꓓꓴ ꓚ ꓑꓶ ꓡꓰ ꓡꓰ ꓟꓸ ꓖꓶ ꓡ ꓥ ꓐꓯ ꓓꓴ ꓟ ꓖꓳ ꓗꓪ ꓫꓬꓻ ꓫꓬꓻ ꓡꓰ ꓕꓱ ꓡꓰ ꓐꓳ ꓖꓶ ꓔ ꓟ ꓥꓳ꓿ ꓢꓯꓸ ꯊꓳ ꓗꓪ ꓣꓳ ꓫꓬꓻ ꓫꓬꓻ ꓕꓱ ꓡꓰ ꓡꓳꓸ ꓟꓳˍ ꓟ ꓥꓳ꓿ ꓖꓳ ꓟ ꓐꓳ ꓠꓬꓲ ꓟꓴꓽ ꓗꓪ ꓝꓲ ꓓꓴ ꓡꓰ ꓟꓳꓻ ꓡꓰꓳ ꓥ ꓠꓬ ꓟꓴꓽ ꓗꓪ ꓝꓲ ꓓꓴ ꓡꓰ ꓟꓳꓸ ꓖꓶ ꓗꓷꓳ꓿ ꓮ ꓠꓬ ꓖꓳ ꓟ ꓡꓰ ꓟꓽ ꓞꓲ ꓟ-ꓡꓲ ꓔꓯ ꓬꓰ-ꓢꓴ ꓦꓵꓻ ꓠꓹ ꓟ ꓗꓪ ꓮ ꓡꓲ ꓐꓯ ꓣꓱꓽ ꓛꓰ ꓟꓶ ꓢꓴ ꓟ-ꓡꓲꓳ ꓧꓪ ꓧꓪ ꓠꓴ ꓠꓬ ꓤ ꓕꓲ ꓣꓳ ꓶꓻ ꓡꓰ ꓢꓲ ꓦꓵꓻ ꓡ ꓥꓳ꓾ ꓤ ꓕꓲ ꓣꓳ ꓦꓵꓻ ꓡ ꓥꓳ꓿ ꓖꓳ ꓠꓬꓲ ꓠꓴ ꓬꓲ ꓔꓯ ꓮ ꓡꓲ ꓟꓬꓱ ꓖꓶ ꓐꓯ ꓬꓰ-ꓢꓴ ꓟꓬꓱ ꓖꓶ ꓮ ꓔꓯ꓿ ꓮ ꓡꓲ ꓠꓬꓲ ꓢꓲ ꓒꓽ ꓬꓰ-ꓢꓴ ꓧꓪ ꓖꓳ ꓡꓱ ꓒꓬꓱꓼ ꓡ ꓟ ꓪꓴ-ꓢ ꓐꓰ ꓟ-ꓡꓲ ꓠꓬꓲꓽ ꓘꓳ ꓚꓬꓸ ꓗꓪ ꓟꓬꓱꓽ ꓬꓰ ꓢꓴ ꓠꓬ ꓟꓴꓽ ꓗꓪ ꓝꓲ ꓓꓴ ꓗꓪ ꓐꓰ ꓟꓬꓱꓽ ꓬꓰˍ ꓟ ꓣꓳ ꓕꓱ ꓡꓱ ꓡꓳꓸ ꓟꓳˍ ꓟ ꓥ ꓪ꓿ ꓖꓳ ꓡꓱ ꓕꓱ ꓟ ꓥ ꓟꓲ ꓧꓳꓸ ꓟꓽ ꓓ ꓟ ꓗꓸ ꓚꓵ ꓓꓽ ꓟ ꓥꓳ꓿ ꓡꓴꓽ ꓘꓹ ꓕꓳ 2 ꓕꓱ 8 ꓝꓲꓸ ꓗꓪ ꓐꓰ 31 ꓝꓲꓸ ꓗꓪ ꓠꓬ ꓟ-ꓡꓲ ꓔꓯ ꓐꓯ ꓖꓶˍ ꓟ ꓡꓰ ꓟꓽ ꓞꓲ ꓔꓯ ꓗꓪ ꓐꓱ-ꓡꓱ-ꓦꓱ ꓗꓪ ꓢꓲ ꓒꓽ ꓬꓰ-ꓢꓴ ꓦꓵꓻ ꓡ ꓟ ꓖꓳ ꓕꓲ ꓦꓬꓼ ꓗꓪ ꓚꓬꓴ ꓢꓲ ꓒꓽ ꓦꓵꓻ ꓡꓳ ꓐꓰ ꓮ ꓣꓳ ꓡꓳꓸ ꓢꓴ ꓐꓴ ꓔꓯ ꓥ ꓟꓲ ꓟꓴꓽ ꓗꓪ ꓝꓲ ꓓꓴ ꓕꓲ ꓣꓳ ꓮ ꓡꓲ ꓟꓽ ꓐꓯˍ ꓟ ꓥ꓿ ꓕꓲ ꓣꓳ ꓔꓯ ꓛꓳ ꓢꓲ ꓟꓴꓽ ꓗꓪ ꓝꓲ ꓓꓴ ꓮ ꓡꓲ ꓐꓯ ꓬꓲ ꓜꓴ ꓗꓪ ꓐꓰ ꓮ ꓣꓳ ꓡꓳꓸ ꓒ ꓔꓯ ꓟꓳꓸ ꓖꓶ ꓡꓳ꓾ ꓟꓸ ꓖꓶ ꓡ ꓡꓳ ꓐꓯ ꓠꓴ ꓟ ꓡꓴꓽ ꓘꓹ ꓓꓳ 2 ꓕꓱ 8 ꓝꓲꓸ ꓗꓪ ꓐꓰ 13 ꓝꓲꓸ ꓗꓪ ꓖꓳ ꓡꓱ ꓐꓳ ꓔ ꓟ ꓥ ꓪ꓿ ꓖꓳ ꓟ ꓗꓪ ꓐꓰ ꓚꓵ ꓚꓵ ꓢꓲ ꓒꓽ ꓬꓰ-ꓢꓴ ꓠꓬ ꓟꓲ ꓠꓯ ꓗꓪ ꓦꓵꓻ ꓡ ꓟ ꓓꓳꓽ ꓮ ꓣꓳ ꓡꓳꓸ ꓒ ꓐꓴ ꓔꓯ ꓥ ꓟꓲ ꓐꓯ ꓖꓶ ꓗꓷ꓿ ꓮ ꓣꓳ ꓡꓳꓸ ꓒ ꓐꓴ ꓐꓱ ꓡꓱ ꓦꓱ ꓗꓪ ꓚꓵ ꓚꓵ ꓞꓳ ꓫꓵꓽ ꓤ ꓫꓵꓸ ꓔ ꓟ ꓡꓳ ꓕꓴ ꓗꓪ ꓫꓵꓸ ꓔ ꓟ ꓥ ꓞꓳ ꓫꓵꓽ ꓤ ꓬꓰ-ꓢꓴ ꓔꓯ ꓟꓳꓻ ꓡꓰ ꓕꓯ ꓬꓲ ꓪꓽ ꓥ ꓟꓲ ꓫꓱꓸ ꓖꓶ ꓪꓴꓸ ꓡꓴ ꓕꓱ ꓬꓲ ꓙꓬ ꓟ ꓗꓪ ꓡꓰ ꓫꓱꓸ ꓖꓶ ꓪꓴꓸ ꓡꓴ ꓕꓱ ꓢꓲ ꓕꓱ ꓡꓰ ꓡꓽ ꓙꓰˍ ꓟ ꓥꓳ ꓐꓰ ꓟꓸ ꓟꓲ ꓗꓪ ꓐꓰ ꓣꓳ ꓕꓱ ꓡꓰ ꓟꓸ ꓟꓲ ꓢꓲ ꓬꓹ ꓕꓳ ꓗꓪ ꓐꓰ ꓪꓴ-ꓢ ꓐꓯ ꓘꓶ ꓗꓪ ꓐꓰ ꓕꓱ ꓡꓰ ꓢꓷ ꓟ ꓥꓳ꓿ ꓖꓳ ꓟ ꓐꓴ ꓡꓴ ꓠꓬꓲ ꓘꓶꓽ ꓕꓲ ꓘꓶꓽ ꓗꓪ ꓠꓬꓲ ꓟꓴꓽ ꓗꓪ ꓝꓲ ꓓꓴ ꓗꓪ ꓐꓰ ꓟꓳꓸ ꓖꓶ ꓡ ꓟ꓾ ꓟꓴꓽ ꓗꓪ ꓝꓲ ꓓꓴ ꓗꓪ ꓐꓰ ꓐꓯ ꓖꓶ ꓡ ꓟ ꓕꓱ ꓟ ꓠꓬ ꓚꓵ ꓚꓵ ꓪꓴ-ꓢ ꓐꓯ ꓘꓶ ꓥ ꓢꓲ ꓪꓴ-ꓢ ꓡꓰ ꓝꓲ ꓩꓴ ꓡ ꓟ ꓐꓰ ꓕꓲ ꓡꓰ ꓬꓰ-ꓢꓴ ꓠꓬ ꓟꓲ ꓠꓯ ꓗꓪ ꓚꓵ ꓚꓵ ꓢꓶ ꓡ ꓗꓷ ꓟ ꓥꓳ꓾ ꓦꓵꓻ ꓡ ꓗꓷ ꓟ ꓥꓳ ꓐꓯ ꓓꓴ ꓟ꓿ ꓮ ꓠꓬ ꓟ-ꓕꓲ ꓕꓳ 2 ꓕꓱ 13 ꓝꓲꓸ ꓗꓪ ꓐꓰ 19 ꓝꓲꓸ ꓗꓪ ꓡꓳꓸ ꓠꓬ ꓕꓯ ꓬꓰ-ꓢꓴ ꓟꓲ ꓠꓯ ꓗꓪ ꓦꓵꓻ ꓡ ꓟ ꓐꓰ ꓕꓲ ꓡꓰ ꓟꓴꓽ ꓗꓪ ꓝꓲ ꓓꓴ ꓡꓰ ꓟꓳꓸ ꓖꓶ ꓡ ꓟ ꓐꓰ ꓕꓲ ꓡꓰ ꓖꓳ ꓗꓪ ꓠꓬ ꓮ ꓡꓲ ꓐꓳ ꓔ ꓥ ꓐꓯ ꓠꓬ ꓪ ꓔꓲ ꓩꓴ ꓡꓰ ꓠꓬ ꓤ ꓠꓱ ꓤ ꓬꓰ-ꓢꓴ ꓔꓯ ꓢꓰꓼ ꓠꓹ ꓟ ꓬꓲ ꓠꓲꓹ ꓟ ꓗꓪ ꓚꓴꓽ ꓬꓲꓹ ꓙꓳˍ꓿ ꓖꓳ ꓡꓱ ꓥ ꓟꓲ ꓕꓲ ꓗꓪ ꓟꓽ ꓢꓰꓼ ꓪ ꓡꓰ ꓠꓹ ꓟ ꓟꓴꓽ ꓗꓪ ꓝꓲ ꓓꓴ ꓠꓲꓹ ꓔꓲ ꓮ ꓡꓲ ꓬꓰ ꓬꓲ ꓙꓲꓽ ꓟꓵꓽ ꓗꓪ ꓛꓰꓹ ꓙꓰ ꓝꓲˍ ꓥ꓿ ꓖꓳ ꓠꓬꓲ ꓕꓲ ꓗꓹ ꓕꓲ ꓘꓶꓽ ꓘꓶꓽ ꓡꓱ ꓐꓯˍ ꓟ ꓬꓲ ꓙꓲꓽ ꓟꓵꓽ ꓗꓪ ꓛꓰꓹ ꓙꓰ ꓝꓲˍ ꓟ ꓕꓱ ꓟ ꓠꓬ ꓞꓳ ꓫꓵꓽ ꓤ ꓬꓰ-ꓢꓴ ꓪꓴ-ꓢ ꓬꓰˍ ꓐꓰ ꓔꓯ ꓟꓽ ꓢꓰꓼ ꓟꓶ ꓡꓰ ꓠꓹ ꓟ ꓥ ꓪ꓿ ꓮ ꓡꓲ ꓠꓬꓲ ꓕꓲ ꓝꓲꓸ ꓤ ꓬꓲ ꓙꓲꓽ ꓟꓴꓽ ꓗꓪ ꓛꓰꓹ ꓙꓰ ꓢꓲ ꓠꓬꓲ ꓗꓸ ꓠꓯꓸ ꓬꓲ ꓝꓲꓸ ꓛꓲ ꓡ ꓕꓯ ꓡꓽ ꓡ ꓠꓹ ꓟ ꓕꓱ ꓟ ꓥ ꓟꓲ ꓟꓴꓽ ꓗꓪ ꓝꓲ ꓓꓴ ꓗꓪ ꓐꓰ ꓔꓲ ꓟꓳꓸ ꓖꓶˍ ꓟ ꓥꓳ꓿ ꓟꓴꓽ ꓗꓪ ꓝꓲ ꓓꓴ ꓗꓪ ꓐꓰ ꓔꓲ ꓟꓸ ꓖꓶˍ ꓟ ꓥ ꓪ꓿ ꓖꓳ ꓟ ꓐꓳ ꓠꓴ ꓠꓬꓲ ꓬꓰ-ꓢꓴ ꓧꓪꓽ ꓖꓳ ꓡꓱ ꓒꓬꓱꓼ ꓡ ꓟ ꓠꓬꓲ ꓕꓳ ꓕꓲ ꓕꓳ ꓕꓲ ꓟ ꓠꓬ ꓟꓴꓽ ꓗꓪ ꓝꓲ ꓓꓴ ꓠꓲ ꓥ ꓟꓲ ꓟꓳꓸ ꓖꓶ ꓡ꓾ ꓟꓴꓽ ꓗꓪ ꓝꓲ ꓓꓴ ꓠꓲ ꓥ ꓟꓲ ꓐꓯ ꓖꓶˍ ꓟ ꓬꓲ ꓟꓬ ꓗꓪ ꓬꓲ ꓫꓵꓽ ꓬꓲ ꓙꓲꓽ ꓗꓪ ꓕꓱ ꓡꓱ ꓡꓳꓸ ꓟꓳˍ ꓥ꓿ ꓖꓳ ꓟ ꓠꓬ ꓠꓬꓲꓽ ꓟ ꓕꓲ ꓟ ꓗꓪ ꓢ ꓟ ꓕꓲ ꓟ ꓟ ꓠꓬ ꓐꓶꓽ ꓞꓳ ꓗꓳ ꓡꓳ ꓗꓪ ꓚ ꓟꓸ ꓖꓶ ꓗꓷꓳ꓿ ꓕꓱ ꓡꓱ ꓐꓯ ꓣꓳ ꓢꓴ ꓵ ꓗꓷ ꓟ ꓗꓪ ꓕꓲ ꓐꓶꓽ ꓞꓳ ꓗꓳ ꓡꓳ ꓗꓪ ꓚ ꓟꓸ ꓖꓶ ꓗꓷꓳ꓿ ꓮ ꓡꓲ ꓠꓬꓲ ꓢꓲ ꓒꓽ ꓬꓰ-ꓢꓴ ꓙꓲ-ꓢꓴ ꓬꓲ ꓟꓸ ꓟꓲ ꓕꓱ ꓟ ꓠꓬ ꓬꓲ ꓪꓴꓸ ꓠꓬ ꓬꓴ-ꓔ ꓡ ꓞꓳ ꓐꓴ ꓔꓯ ꓮꓽ ꓟꓬꓹ ꓟꓸ ꓖꓶˍ꓿ ꓢꓲ ꓒꓽ ꓬꓰ-ꓢꓴ ꓥ ꓟꓲ ꓖꓳ ꓡꓱ ꓥꓳ ꓗꓳ ꓡꓱ ꓔꓲꓹ ꓖꓶ ꓢꓴ ꓬꓳ-ꓦ ꓠꓲ ꓥ ꓟꓲ ꓟꓴꓽ ꓗꓪ ꓗꓴꓷꓼ ꓠꓶꓽ ꓡꓳ꓾ ꓪꓴ-ꓢ ꓗꓴꓷꓼ ꓠꓶꓽ ꓡꓳ ꓥ꓿ ꓐꓰ ꓬꓲ ꓪꓴꓸ ꓢꓲ ꓒꓽ ꓬꓰ-ꓢꓴ ꓠꓲ ꓥ ꓟꓲ ꓕꓱ ꓡꓱ ꓚꓬꓹ ꓟ ꓖꓶ꓿ ꓢꓲ ꓒꓽ ꓬꓰ-ꓢꓴ ꓚꓲ ꓛꓬ ꓥ ꓟꓲ ꓤ ꓟꓶ ꓤ ꓠꓲ ꓢꓷꓸ ꓙ ꓟꓳ ꓙ ꓔ ꓟ ꓘꓴꓽ ꓠꓯꓸꓼ ꓗꓪ ꓥꓪ ꓠꓬ ꓬꓲ-ꓢꓷ-ꓡꓰ ꓐꓴ ꓐꓱ ꓶ ꓙꓲˍ ꓟ ꓑꓸ ꓑꓸ ꓕꓱ ꓟ ꓠꓬ ꓠꓴ ꓔꓯ ꓖꓶ ꓮꓸ ꓠꓽ ꓔꓯ ꓖꓶ ꓓꓴ ꓟꓽ ꓥ꓿ ꓗꓪ ꓛꓲ ꓐꓯˍ ꓟ ꓣꓳ ꓕꓱ ꓡꓱ ꓑ ꓙꓽ꓿ ꓮ ꓡꓲ ꓠꓬꓲ ꓚꓵ ꓚꓵ ꓬꓲ-ꓢꓷ-ꓡꓰ ꓐꓴ ꓐꓱ ꓶ ꓥ ꓡ ꓐꓯˍ ꓟꓲ ꓢꓲ ꓒꓽ ꓬꓰ-ꓢꓴ ꓟꓸ ꓟꓲ ꓕꓱ ꓟ ꓠꓬ ꓬꓴ-ꓔ ꓡ ꓞꓳ ꓐꓴ ꓔꓯ ꓟꓸ ꓖꓶ ꓬꓲ ꓪꓽ ꓔꓯ ꓡꓰ ꓟꓸ ꓖꓶ ꓗꓷ ꓟ ꓟꓽ ꓥ ꓐꓷ꓿ ꓬꓰ-ꓢꓴ ꓕꓵꓼ ꓪ ꓘꓴꓽ ꓠꓯꓸꓼ ꓗꓪ ꓟꓵꓽ ꓗꓳꓹ ꓓꓴ ꓓꓴ ꓙꓰ ꓢꓲ ꓶꓼ ꓓꓳ ꓫꓱꓹ ꓓꓳ ꓟꓸ ꓖꓶ ꓟ-ꓕꓲ ꓕꓳ 28 ꓔꓱꓹ ꓗꓪ ꓐꓯˍ ꓟ ꓐꓰ ꓕꓲ ꓡꓰ ꓠꓬꓲꓸ ꓠꓬꓲ ꓟꓲ ꓠꓯ ꓑꓶꓸ ꓗꓪ ꓛꓲ ꓐꓶꓽ ꓞꓳ ꓐꓴ ꓔꓯ ꓚ ꓟꓸ ꓖꓶ ꓗꓷꓳ ꓡꓯ꓿ ꓮ ꓡꓲ ꓖꓳ ꓟ ꓑꓶꓸ ꓓꓴ ꓠꓬꓲ ꓠꓬꓲꓸ ꓠꓬꓲ ꓣꓳ ꓥ ꓟꓲ ꓶꓼ ꓓꓳ ꓫꓱꓹ ꓓꓳ ꓕꓱ ꓟ ꓔꓯ ꓘꓳꓽ ꓣꓳ ꓟꓶ ꓡꓰꓳ꓿ ꓞꓳ ꓫꓵꓽ ꓤ ꓬꓰ-ꓢꓴ ꓔꓯ ꓘꓳꓽ ꓣꓳ ꓟꓶ ꓡꓰꓳ꓿ ꓮ ꓟꓯ꓿ ꓖꓳ ꓟ ꓑꓶꓸ ꓓꓴ ꓢꓯꓼ ꓟꓬ ꓝꓸ ꓟ ꓶꓼ ꓓꓳ ꓫꓱꓹ ꓓꓳ ꓠꓬ ꓠꓬꓲꓸ ꓠꓬꓲ ꓟꓲ ꓠꓯ ꓑꓶꓸ ꓗꓪ ꓛꓲ ꓐꓶꓽ ꓞꓳ ꓐꓴ ꓥ ꓟꓲ ꓘꓳꓽ ꓣꓳ ꓟꓶˍ ꓟ ꓥ ꓪ꓿ ꓬꓲ-ꓩꓴ-ꓢꓳ ꓕꓳ ꓶ 3 ꓕꓱ 8 ꓝꓲꓸ ꓗꓪ ꓥꓪ ꓠꓬ ꓢꓲꓽ ꓫꓬ ꓢꓴ ꓐꓴ ꓮꓽ ꓙꓵ ꓟ ꓠꓯꓸ ꓗꓪ ꓗꓪ ꓮꓸ ꓓꓲꓽ ꓣꓳ ꓓꓰ ꓢꓴ ꓥ ꓟꓲ ꓣꓱꓽ ꓛꓰ ꓥꓪ ꓔꓯ ꓖꓶ ꓔ ꓡꓳ꓿ ꓕꓱ ꓟ ꓠꓬ ꓟꓲ ꓖꓴ ꓟꓽ ꓓ ꓟ ꓙꓲ-ꓢꓴ ꓬꓲ ꓐꓳ ꓞꓹ ꓟ ꓐꓶꓽ ꓞꓳ ꓐꓴ ꓔꓯ ꓚ ꓟꓸ ꓖꓶ ꓠꓹ ꓟ ꓥ ꓡꓳ꓿ ꓮ ꓡꓲ ꓝꓲ ꓓꓴ ꓒꓳ-ꓡꓳ ꓥ ꓟꓲ ꓪꓴ-ꓢ ꓟꓲꓽ ꓐꓬꓱꓼ ꓘꓶꓽ ꓗꓪ ꓣꓱꓽ ꓬꓰˍ ꓟ ꓮꓽ ꓚꓵ ꓠꓬ ꓬꓲ ꓐ ꓡ ꓟ ꓮꓽ ꓙꓵ ꓥ ꓟꓲ ꓥꓪ ꓟꓽ ꓥ꓿ ꓪꓴ-ꓢ ꓗꓪ ꓐꓰ ꓥ ꓢꓲ ꓪꓴ-ꓢ ꓬꓲ ꓣꓱꓽ ꓛꓰ ꓗꓪ ꓐꓰ ꓥꓪ ꓕꓱ ꓡꓱ ꓬꓲ ꓒꓬꓱꓼ ꓡ ꓟ ꓥ꓿ ꓮ ꓠꓬ ꓬꓲ ꓠꓬ ꓮꓽ ꓙꓵ ꓟ ꓠꓯꓸ ꓘꓪ ꓮꓸ ꓓꓲꓽ ꓣꓳ ꓓꓰ ꓢꓴ ꓥ ꓡꓳ ꓐꓯˍ ꓟꓲ ꓣꓱꓽ ꓛꓰ ꓥꓪ ꓔꓯ ꓖꓶ ꓔ꓿ ꓔꓯ ꓕꓲ ꓫꓵꓽ ꓗꓪ ꓟꓲ ꓖꓴ ꓟꓽ ꓓ ꓟ ꓙꓲ-ꓢꓴ ꓬꓲ ꓐꓳ ꓞꓹ ꓟ ꓕꓱ ꓡꓱ ꓐꓯˍ ꓥ꓿ ꓢꓲ ꓒꓽ ꓬꓰ-ꓢꓴ ꓠꓯꓸꓼ ꓗꓪ ꓙꓳˍ ꓟ ꓔꓲ ꓞꓲꓼ ꓔꓲ ꓑ ꓟ ꓢꓯꓼ ꓟꓬ ꓕꓱ ꓟ ꓥ ꓟꓲ ꓟꓲ ꓖꓴ ꓟꓽ ꓓ꓿ ꓮꓽ ꓟ ꓙꓲ ꓠꓬ ꓮꓽ ꓟ ꓟꓶ꓾ ꓮꓽ ꓟ ꓙꓲ ꓠꓬ ꓮꓽ ꓟ ꓪ꓿ ꓣꓳ ꓓꓳꓹ ꓟꓴ ꓗꓪ ꓥ ꓟꓲ ꓖꓳ ꓡꓱ ꓖꓪ ꓥ꓿ ꓓꓳꓹ ꓟꓴ ꓗꓪ ꓥ ꓟꓲ ꓣꓳ ꓖꓳ ꓡꓱ ꓖꓪ ꓥꓳ꓿ ꓮ ꓡꓲ ꓠꓬꓲ ꓕꓲ ꓗꓪ ꓬꓲ ꓕꓲ ꓗꓪ ꓙꓲ-ꓢꓴ ꓬꓲ ꓐꓳ ꓞꓹ ꓟ ꓕꓱ ꓟ ꓥ ꓟꓲ ꓐꓶꓽ ꓞꓳ ꓐꓴ ꓔꓯ ꓚ ꓟꓸ ꓖꓶ ꓠꓹ ꓟ ꓥꓳ꓿ ꓮ ꓡꓲ ꓠꓬꓲ ꓝꓲ ꓡꓳ ꓒꓳ-ꓡꓳ ꓥ ꓟꓲ ꓶꓼ ꓓꓳ ꓫꓱꓹ ꓓꓳ ꓟꓸ ꓟ ꓘꓴꓽ ꓠꓯꓸꓼ ꓗꓪ ꓮꓽ ꓘꓶꓸ ꓐꓰ ꓢꓯꓼ ꓕꓴ ꓗꓷ ꓢꓴ ꓥꓳ꓿ ꓫꓸ ꓟ ꓥ ꓟꓲ ꓮꓽ ꓟꓬꓹ ꓖꓴ ꓡꓰ ꓔꓳꓹ ꓜꓳꓽ ꓗꓷꓳ꓿ ꓮ ꓠꓬ ꓬꓲ ꓐꓳ ꓞꓹ ꓟ ꓟꓲ ꓖꓴ ꓟꓽ ꓓ ꓐꓯˍ ꓟ ꓕꓱ ꓟ ꓠꓬ ꓮ ꓠꓬꓲ ꓮꓸ ꓫꓵ ꓡ ꓞꓳ ꓥ ꓟꓲ ꓞꓳ ꓫꓵꓽ ꓞꓳ ꓙꓲꓽ ꓟꓽ ꓐꓯ꓾ ꓧꓪꓽ ꓒꓴ ꓧꓪꓽ ꓠꓯ ꓧꓪꓽ ꓫꓵꓸ ꓫꓵ ꓮꓽ ꓚꓵ ꓡꓱꓸꓼ ꓶꓼ ꓓꓳ ꓫꓱꓹ ꓓꓳ ꓢꓲ ꓒꓽ ꓥ ꓟ ꓬꓰ-ꓢꓴ ꓙꓲ-ꓢꓴ ꓔꓯ ꓘꓳ ꓣꓴ ꓢꓴ ꓥ ꓔ ꓑꓳꓸ ꓠꓬ ꓙꓲ-ꓢꓴ ꓠꓯꓸꓼ ꓗꓪ ꓐꓳ ꓞꓹ ꓟ ꓬꓲ ꓣꓱꓽ ꓛꓰ ꓓꓽ ꓟ ꓐꓯ ꓡꓰ ꓐꓯ ꓬꓲ ꓐꓳ ꓞꓹ ꓟ ꓠꓬ ꓮꓽ ꓚꓵ ꓢꓴ ꓖꓳ ꓡꓱ ꓘꓳ ꓣꓴ ꓟꓶˍ ꓟ ꓥꓳ꓿ ꓖꓳ ꓟ ꓑꓳꓸ ꓠꓴ ꓠꓬꓲ ꓬꓰ-ꓢꓴ ꓙꓲ-ꓢꓴ ꓦꓵꓻ ꓡ ꓟ ꓐꓰ ꓢꓯꓸ ꓬꓲꓼ ꓡ ꓟ ꓟꓸ ꓟꓲ ꓕꓱ ꓟ ꓥ ꓟꓲ ꓐꓶꓽ ꓞꓳ ꓐꓴ ꓔꓯ ꓥ ꓟꓲ ꓟꓸ ꓑꓲ ꓡꓰꓳ ꓐꓯ ꓓꓵꓽ ꓧꓪ ꓟ ꓟꓸ ꓛꓲ ꓡꓰꓳ꓿ ꓖꓳ ꓟ ꓑꓳꓸ ꓠꓴ ꓕꓲ ꓟꓲ ꓠꓯ ꓡꓱꓸꓼ ꓞꓳ ꓫꓵꓽ ꓞꓳ ꓙꓰ ꓮꓽ ꓙꓵ ꓐꓶꓽ ꓞꓳ ꓥ ꓟꓲ ꓢꓯꓼ ꓟꓬ ꓝꓸ ꓟꓶ ꓢꓴ ꓒꓬꓱꓼ ꓡꓳ꓿ ꓢꓲ ꓒꓽ ꓬꓰ-ꓢꓴ ꓠꓬ ꓡꓰ ꓐꓯˍ ꓬꓲ ꓠꓬ ꓢꓯꓸ ꓬꓲꓼ ꓡ ꓟ ꓢꓲ ꓒꓽ ꓥꓳ꓿ ꓥꓪ ꓔꓯ ꓙꓲ-ꓢꓴ ꓠꓬ ꓫꓵꓻ ꓗꓷ ꓡꓰ ꓥ ꓟꓲ ꓢꓯꓸ ꓬꓲꓼ ꓡ ꓥꓳ꓿ ꓮ ꓡꓲ ꓠꓬꓲꓸ ꓠꓬꓲ ꓣꓳ ꓠꓬ ꓥꓳ ꓡꓳꓸ ꓓꓴ ꓓꓽ ꓟ ꓙꓳ ꓡꓰꓳ꓿ ꓮ ꓟꓯꓸ꓿ ꓐꓶꓽ ꓞꓳ ꓐꓴ ꓔꓯ ꓥ ꓟꓲ ꓶꓼ ꓓꓳ ꓫꓱꓹ ꓓꓳ ꓚ ꓟꓸ ꓖꓶ ꓗꓷꓳ ꓐꓯˍ ꓟ ꓡꓰ ꓐꓰ ꓕꓲ ꓗꓪ ꓐꓶꓽ ꓞꓳ ꓐꓴ ꓗꓳꓸ ꓡꓳ ꓗꓪ ꓚ ꓟꓸ ꓖꓶ ꓗꓷꓳ ꓐꓯˍ ꓟ ꓡꓰ ꓐꓰ ꓶꓼ ꓓꓳ ꓫꓱꓹ ꓓꓳ ꓠꓬ ꓠꓬꓲꓸ ꓠꓬꓲ ꓕꓲ ꓟꓲ ꓠꓯ ꓡꓱꓸꓼ ꓗꓪ ꓟꓲꓽ ꓦꓲ ꓚꓱꓹ ꓗꓪ ꓬꓲꓻ ꓓꓰ ꓣꓳ ꓡꓯꓹ ꓗꓪ ꓟꓸ ꓒ ꓢ-ꓟꓴ-ꓬꓲ ꓐꓴ ꓟꓲꓽ ꓦꓲ ꓚꓱꓹ ꓬꓲ ꓫꓵꓹ ꓙꓰ ꓬꓰˍ ꓟ ꓟ ꓠꓷꓹ ꓡ ꓗꓪ ꓐꓰ ꓟꓽ ꓥ꓿ ꓕꓲ ꓟꓲ ꓠꓯ ꓡꓱꓸꓼ ꓗꓪ ꓠꓬꓲꓸ ꓠꓬꓲ ꓣꓳ ꓚꓳꓸ ꓗꓪ ꓟꓽ ꓐꓯ ꓬꓲ ꓫꓵꓽ ꓬꓲ ꓙꓰ ꓗꓪ ꓐꓯ ꓖꓴ ꓟꓽ ꓓ꓿ ꓶꓼ ꓓꓳ ꓫꓱꓹ ꓓꓳ ꓠꓬ ꓠꓬꓲꓸ ꓠꓬꓲ ꓕꓲ ꓟꓲ ꓠꓯ ꓡꓱꓸꓼ ꓗꓪ ꓛꓲ ꓬꓰˍ ꓟ ꓡꓰ ꓐꓰ ꓥꓳ ꓐꓯ ꓓꓴ ꓟ ꓕꓱ ꓡꓱ ꓓꓴꓽ ꓙꓽ ꓓꓴ ꓕꓱ ꓡꓱ ꓙꓳˍ ꓥ꓿ ꓖꓳ ꓟ ꓑꓳꓸ ꓡꓳ ꓠꓬꓲ ꓐꓶꓽ ꓞꓳ ꓐꓴ ꓗꓳꓸ ꓡꓳ ꓗꓪ ꓢ ꓘꓶꓽ ꓕꓲ ꓘꓶꓽ ꓠꓬ ꓬꓲ ꓚ ꓓꓽ ꓟ ꓠꓬ ꓐꓶꓽ ꓞꓳ ꓗꓳꓸ ꓡꓳ ꓗꓪ ꓚ ꓛꓲ ꓣꓳ꓿ ꓮ ꓡꓲ ꓠꓬꓲ ꓕꓲ ꓗꓪ ꓡꓴꓽ ꓘꓹ ꓓꓳ 24 ꓕꓱ 48 ꓝꓲꓸ ꓗꓪ ꓠꓬ ꓠꓴ ꓪꓽ ꓠꓬ ꓕꓱ ꓟꓬ ꓫꓵꓽ ꓔꓯ ꓢꓷꓸ ꓙ ꓟꓳ ꓙ ꓢꓴ ꓥ ꓡꓳ꓿ ꓖꓳ ꓗꓪ ꓖꓳ ꓡꓱ ꓐꓯ ꓔ ꓮ ꓟ ꓙꓲ-ꓢꓴ ꓬꓲ ꓶꓼ ꓓꓳ ꓫꓱꓹ ꓓꓳ ꓔꓯ ꓢꓷꓸ ꓙ ꓟꓳ ꓙ ꓢꓴ ꓥꓳ꓿ ꓬꓲ ꓪꓴꓸ ꓟ ꓘꓴ ꓜꓲ ꓞꓳ ꓐꓴ ꓮꓽ ꓙꓵ ꓠꓬ ꓬꓰ-ꓢꓴ ꓐꓱ ꓶ ꓢꓷꓸ ꓙ ꓟꓳ ꓙ ꓢꓴ ꓬꓰˍ ꓡꓳ꓿ ꓮ ꓖꓳ ꓟ ꓑꓳꓸ ꓠꓬꓲ ꓠꓬꓲꓸ ꓠꓬꓲ ꓣꓳ ꓥ ꓟꓲ ꓣꓳ ꓐꓶꓽ ꓞꓳ ꓐꓯˍ ꓟꓲ ꓠꓬꓲꓸ ꓠꓬꓲ ꓬꓰ-ꓢꓴ ꓙꓲ-ꓢꓴ ꓔꓯ ꓘꓳ ꓣꓴ ꓟꓶ ꓡꓰ ꓢꓴ ꓥ ꓕ ꓑꓳꓸ ꓠꓬ ꓠꓬꓲꓸ ꓠꓬꓲ ꓣꓳ ꓥ ꓟꓲ ꓦ ꓗꓪ ꓟ ꓬꓲ-ꓢꓷ-ꓡꓰ ꓬꓴ-ꓔ ꓡ ꓞꓳ ꓒꓬꓱꓼ ꓡꓳ꓿ ꓖꓳ ꓐꓳ ꓠꓬꓲ ꓣꓳ ꓥ ꓟꓲ ꓬꓲ ꓪꓴꓸ ꓟ ꓘꓴ ꓜꓲ ꓞꓳ ꓐꓴ ꓬꓰ-ꓢꓴ ꓐꓱ ꓶ ꓢꓷꓸ ꓙ ꓟꓳ ꓙ ꓟ ꓡꓰ ꓐꓰ ꓠꓬꓲꓸ ꓠꓬꓲ ꓣꓳ ꓥ ꓟꓲ ꓕꓲ ꓚ ꓡꓰ ꓕꓲ ꓚ ꓗꓪ ꓢꓷꓸ ꓙ ꓟꓳ ꓙ ꓠ ꓗꓹ ꓥꓳ꓿ ꓢꓷꓸ ꓙ ꓟꓳ ꓙ ꓢꓯꓼ ꓕꓴ ꓔꓬ ꓟ ꓶ ꓮꓽ ꓟꓬꓹ ꓕꓱ ꓡꓱ ꓙꓳˍ ꓥꓳ꓿ ꓮ ꓠꓯ ꓣꓳ ꓗꓪ ꓚꓳꓸ ꓥ ꓟꓲ ꓡꓯꓼ ꓫꓵ ꓢꓯꓼ ꓕꓴ꓿ ꓮ ꓠꓯ ꓗꓳ-ꓡꓳ-ꓫꓵ ꓕꓳ 1 ꓕꓱ 6 ꓝꓲꓸ ꓗꓪ ꓕꓱ ꓡꓱ ꓐꓯ ꓟꓴꓽ ꓗꓴꓸ ꓓꓵ ꓓꓵ ꓗꓪ ꓶꓼ ꓓꓳ ꓫꓱꓹ ꓓꓳ ꓬꓲ ꓢꓶꓽ ꓮꓽ ꓟꓬꓹ ꓓꓱꓼ ꓡ ꓔꓬ ꓡꓳ꓿ ꓬꓰ-ꓢꓴ ꓶꓼ ꓓꓳ ꓫꓱꓹ ꓓꓳ ꓠꓬ ꓥ ꓠꓬ ꓬꓲ ꓟꓸ ꓟꓲ ꓕꓱ ꓟ ꓠꓬ ꓞꓳ ꓫꓵꓽ ꓞꓳ ꓙꓰ ꓥ ꓕ ꓑꓳꓸ ꓑ ꓙꓽ ꓪ ꓡꓰꓳ ꓐꓯˍ ꓟ ꓥ ꓡꓳ ꓔꓯ꓿ ꓮ ꓟꓯ꓿ ꓮ ꓠꓬ ꓟꓵꓽ ꓗꓳꓹ ꓓꓴ ꓓꓴ ꓗꓪ ꓶꓼ ꓓꓳ ꓫꓱꓹ ꓓꓳ ꓬꓲ ꓢꓶꓽ ꓮꓽ ꓟꓬꓹ ꓓꓱꓼ ꓡ ꓔꓬ ꓡꓳ꓿ ꓮ ꓟꓶ ꓕꓱ ꓕꓲ ꓑꓳ ꓗꓪ ꓕꓱ ꓡꓱ ꓐꓳ ꓦ꓿ ꓮ ꓠꓬ ꓟꓵꓽ ꓗꓳꓹ ꓓꓴ ꓓꓴ ꓗꓪ ꓠꓬꓲꓸ ꓠꓬꓲ ꓦ ꓡꓱ ꓢꓴ ꓮꓽ ꓘꓶꓸ ꓟꓬꓽ ꓡꓳ꓿ ꓦ ꓡꓱ ꓢꓴ ꓮꓽ ꓘꓶꓸ ꓙꓳ ꓡꓰꓳ꓿ ꓞꓳ ꓫꓵꓽ ꓞꓳ ꓙꓲꓽ ꓟꓽ ꓐꓯ ꓟꓽ ꓧꓪ ꓠꓯꓸ ꓠꓯꓸ ꓧꓪ ꓫꓵꓸ ꓫꓵ ꓮꓽ ꓙꓵ ꓥꓳ꓿ ꓬꓲ ꓔꓯ ꓙꓲ-ꓢꓴ ꓥ ꓕ ꓑꓳꓸ ꓠꓬ ꓪꓴ-ꓢ ꓬꓲ ꓤ ꓠꓱ ꓒꓬꓱꓼ ꓡꓳ꓿ ꓬꓳ-ꓦ ꓕꓳ ꓗꓪ ꓐꓯ ꓔꓯ ꓬꓰ-ꓢꓴ ꓙꓲ-ꓢꓴ ꓔꓯ ꓙꓲ ꓠꓹ ꓟ ꓥꓳ꓿ ꓬꓲ ꓤ ꓠꓱ ꓒꓬꓱꓼ ꓡ ꓓꓻ ꓟ ꓕꓵꓼ ꓪ ꓖꓶ ꓗꓷꓳ ꓕꓱ ꓡꓱ ꓐꓯˍ ꓟ ꓥ꓿ ꓮ ꓟꓶ ꓬꓰ-ꓢꓴ ꓙꓲ-ꓢꓴ ꓔꓯ ꓙꓲ ꓢꓴ ꓥ ꓕ ꓑꓳꓸ ꓠꓬ ꓬꓲ ꓤ ꓠꓱ ꓥ ꓢꓲ ꓠꓬꓲ ꓔꓯ ꓗꓪ ꓟꓵꓽ ꓗꓳꓹ ꓓꓴ ꓓꓴ ꓗꓪ ꓶꓼ ꓓꓳ ꓫꓱꓹ ꓓꓳ ꓬꓲ ꓢꓶꓽ ꓮꓽ ꓟꓬꓹ ꓓꓱꓼ ꓡꓳ ꓐꓯˍ ꓟ ꓡꓰ ꓐꓰ ꓶꓼ ꓓꓳ ꓫꓱꓹ ꓓꓳ ꓟꓸ ꓟꓲ ꓔꓯ ꓞꓳ ꓫꓵꓽ ꓥ ꓕ ꓑꓳꓸ ꓑ ꓙꓽ ꓪ ꓡꓰ ꓢꓲ ꓠꓬꓲ ꓢꓯꓼ ꓟꓬ ꓝꓸ ꓟꓶ ꓢꓴ ꓪꓴ-ꓢ ꓤ ꓠꓱ ꓒꓬꓱꓼ ꓡꓺꓳ ꓐꓯˍ ꓟ ꓟꓲ ꓥꓳ ꓐꓯˍ ꓟ ꓕꓱ ꓡꓱ ꓡꓳꓸ ꓟꓳˍ ꓥ꓿ ꓝꓮꓲ ꓕꓲ ꓫꓵꓽ ꓠꓬ ꓦ ꓡꓱ ꓢꓴ ꓟꓬꓽ ꓡ ꓟ ꓟꓲ ꓥ ꓡꓳ꓿ ꓮ ꓕꓱ ꓟ ꓢ ꓘꓶꓽ ꓕꓲ ꓘꓶꓽ ꓮ ꓟꓶ ꓡꓲ ꓘꓶꓽ ꓕꓲ ꓘꓶꓽ ꓗꓪ ꓟꓲ ꓠꓯ ꓞꓳ ꓤ ꓡꓰ ꓬꓲ ꓔꓯ ꓙꓵꓽ ꓗꓷ ꓢꓲ ꓕꓱ ꓡꓱ ꓐꓯˍ ꓟ ꓥ꓿ ꓮ ꓠꓱ ꓕꓯ ꓥ ꓟꓲ ꓖꓳ ꓡꓱ ꓥꓳ꓾ ꓬꓴ-ꓔ ꓡ ꓞꓳ ꓐꓴ ꓗꓳ ꓡꓳ ꓗꓪˍ ꓟꓲ ꓥꓳ꓾ ꓮꓽ ꓙꓵ ꓠꓬ ꓟꓽ ꓐꓯˍ ꓟ ꓥ꓿ ꓮ ꓠꓬ ꓢꓲ ꓒꓽ ꓬꓰ-ꓢꓴ ꓙꓲ-ꓢꓴ ꓬꓲ ꓟꓸ ꓟꓲ ꓚ ꓟ ꓘꓴꓽ ꓠꓯꓸꓼ ꓗꓪ ꓝꓲ ꓓꓴ ꓐꓴ ꓟꓽ ꓐꓯ꓾ ꓬꓰ-ꓢꓴ ꓐꓴ ꓟꓸ ꓟꓲ ꓚ ꓟ ꓕꓱ ꓟ ꓔꓯ ꓑ ꓙꓽ ꓢꓴ ꓥ ꓕ ꓑꓳꓸ ꓥ ꓟꓲ ꓬꓲ ꓔꓯ ꓙꓲ ꓢꓴ ꓥ ꓟꓲ ꓮꓽ ꓟꓬꓹ ꓟꓬꓽ ꓡ ꓔꓬ ꓡꓳ꓿ ꓬꓲ ꓔꓯ ꓙꓲ ꓢꓴ ꓥ ꓟꓲ ꓮꓽ ꓟꓬꓹ ꓙꓳˍ ꓡꓳ꓿ ꓝꓲ ꓡꓳ ꓕꓳ 4 ꓕꓱ 4 ꓝꓲꓸ ꓗꓪ ꓐꓯ ꓕꓯ ꓠꓬ ꓖꓳ ꓡꓱ ꓥ ꓟꓲ ꓐꓯ ꓘꓶꓽ ꓖꓳ ꓟ ꓔꓯ ꓑ ꓙꓽ ꓢꓴ ꓐꓴ ꓮꓽ ꓟꓬꓹ ꓙꓵꓽˍ ꓡꓳ꓿ ꓖꓳ ꓗꓪ ꓕꓱ ꓡꓱ ꓐꓳˍ ꓞꓳ ꓐꓹ ꓤ ꓡꓰ ꓮ ꓡ ꓥꓪ ꓔꓴ ꓣꓳ ꓛꓲ ꓙꓳˍ ꓡꓳ ꓕꓱ ꓡꓱ ꓐꓳˍ ꓝꓲ ꓡꓳ ꓕꓳ ꓗꓪ꓿ ꓮ ꓡꓲ ꓠꓬꓲ ꓢꓲ ꓒꓽ ꓬꓰ-ꓢꓴ ꓶꓼ ꓓꓳ ꓫꓱꓹ ꓓꓳ ꓠꓬ ꓗꓳ ꓐꓳ ꓗꓳ ꓐꓳ ꓗꓳ ꓐꓳ ꓒꓱ ꓕꓯ ꓪꓴ-ꓢ ꓐꓯ ꓘꓶꓽ ꓖꓳ ꓟ ꓔꓯ ꓑ ꓙꓽ ꓢꓴ ꓮꓽ ꓟꓬꓹ ꓙꓲ ꓡ ꓢꓲ ꓠꓬꓲ ꓞꓳ ꓐꓹ ꓤ ꓮꓽ ꓙꓵ ꓡꓰ ꓐꓯ ꓥꓪ ꓔꓴ ꓣꓳ ꓛꓲ ꓙꓳˍ ꓡꓳ꓿ ꓖꓳ ꓟ ꓐꓰ ꓕꓲ ꓡꓰ ꓠꓬꓲꓸ ꓠꓬꓲ ꓬꓲ ꓪꓴꓸ ꓟ ꓐꓰ ꓠꓬꓲꓸ ꓠꓬꓲ ꓗꓪ ꓛꓲ ꓬꓲ ꓪꓴꓸ ꓗꓪ ꓐꓰ ꓠꓬꓲꓸ ꓠꓬꓲ ꓗꓪ ꓛꓲ ꓬꓰ-ꓢꓴ ꓟꓸ ꓟꓲ ꓶꓼ ꓓꓳ ꓫꓱꓹ ꓓꓳ ꓔꓯ ꓙꓲ-ꓢꓴ ꓮꓽ ꓘꓶꓸ ꓟꓬꓽ ꓡ ꓔꓬ ꓡꓳ꓿ ꓪꓴ-ꓢ ꓔꓯ ꓐꓳ ꓟꓴ ꓫꓸ ꓟꓳ ꓥꓳ꓿ ꓕꓲ ꓚ ꓕꓲ ꓚ ꓢꓷꓸ ꓙ ꓟꓳ ꓙ ꓢꓴ ꓶꓼ ꓓꓳ ꓫꓱꓹ ꓓꓳ ꓚ ꓢꓴ ꓗꓪ ꓐꓰ ꓪꓴ-ꓢ ꓟꓲꓽ ꓬꓰ ꓢꓴ ꓗꓪ ꓐꓰ ꓬꓲ ꓪꓴꓸ ꓗꓪ ꓐꓰ ꓠꓬꓲꓸ ꓠꓬꓲ ꓗꓪ ꓛꓲ ꓛꓲ ꓡ ꓕꓯ ꓚꓵ ꓚꓵ ꓬꓰ-ꓢꓴ ꓙꓲ-ꓢꓴ ꓔꓯ ꓢꓷꓸ ꓡꓰ ꓢꓴ ꓬꓰ-ꓢꓴ ꓙꓲ-ꓢꓴ ꓔꓯ ꓙꓲ ꓡꓰ ꓢꓴ ꓠꓬ ꓮꓽ ꓘꓶꓸ ꓟꓬꓽ ꓡ ꓡꓳ꓿ ꓮ ꓖꓳ ꓟ ꓑꓶꓸ ꓓꓴ ꓠꓬꓲ ꓕꓲ ꓗꓪ ꓡꓲ ꓘꓶꓽ ꓕꓲ ꓘꓶꓽ ꓗꓪ ꓥ ꓟꓲ ꓬꓰ-ꓢꓴ ꓧꓪꓽ ꓖꓳ ꓡꓱ ꓒꓬꓱꓼ ꓡ ꓟ ꓒꓬꓱꓼ ꓡꓳ ꓐꓰ ꓐꓯ ꓟ ꓕꓱ ꓟ ꓬꓲ ꓗꓸ ꓚꓵ ꓓꓽ ꓟ ꓥ ꓡꓳ ꓐꓰ ꓟꓸ ꓟꓲ ꓕꓱ ꓟ ꓗꓪ ꓐꓰ ꓕꓱ ꓡꓱ ꓡꓳ ꓟꓴˍ ꓥ꓿ ꓮ ꓠꓯ ꓬꓳ-ꓦ ꓕꓳ 6 ꓕꓱ 69 ꓝꓲꓸ ꓗꓪ ꓠꓴ ꓠꓬ ꓪꓴ-ꓢ ꓢꓲꓽ ꓫꓬ ꓢꓴ ꓖꓳ ꓕꓲ ꓣꓳ ꓥ ꓟꓲ ꓥꓪ ꓖꓳ ꓕꓲ ꓣꓳ ꓥ ꓟ ꓥ ꓟꓲ ꓟꓽ ꓥ ꓥ ꓟ ꓥꓪ ꓠꓴꓽ ꓙꓲˍ ꓟꓲ ꓙꓲ ꓗꓷꓳ ꓢꓷꓸˍ ꓟꓲ ꓢꓷꓸ ꓡꓰꓳ ꓐꓯˍ ꓡꓳ꓿ ꓕꓱ ꓟ ꓠꓬ ꓝꓲ ꓓꓴ ꓒꓲ-ꓕꓱ ꓢꓲ-ꓟꓴ ꓒꓲ-ꓕꓱ ꓡꓰ ꓢꓲ ꓒꓽ ꓬꓰ-ꓢꓴ ꓔꓯ ꓐꓯˍ ꓟ ꓐꓯ ꓘꓶꓽ ꓥꓳ꓿ ꓖꓳ ꓡꓱ ꓠꓬꓲ ꓬꓲ ꓛꓳꓽ ꓒꓯꓹ ꓐꓴ ꓠꓲ ꓥ ꓟꓲ ꓥꓪ ꓠꓴꓽ ꓠꓬ ꓠꓴ ꓔꓯ ꓙꓲ ꓗꓷꓳ ꓐꓰ ꓟꓸ ꓟꓲ ꓕꓲ ꓝꓲ ꓗꓪ ꓕꓱ ꓡꓱ ꓐꓳ ꓔ꓿ ꓮ ꓟꓶ ꓢꓲ ꓒꓽ ꓬꓰ-ꓢꓴ ꓟꓲ ꓠꓯ ꓗꓪ ꓦꓵꓻ ꓡ ꓗꓷ ꓟ ꓐꓰ ꓕꓲ ꓡꓰ ꓪꓴꓽ ꓡ ꓢꓲ ꓶꓼ ꓓꓳ ꓫꓱꓹ ꓓꓳ ꓚ ꓖꓶˍ ꓟ ꓗꓪ ꓐꓰ ꓝꓲ ꓓꓴ ꓐꓴ ꓔꓯ ꓥ ꓟꓲ ꓢꓲꓽ ꓢꓲ ꓝꓲ ꓓꓴ ꓐꓴ ꓥ ꓟꓲ ꓕꓲ ꓚ ꓟꓸ ꓖꓶˍ ꓟ ꓝꓲ ꓓꓴ ꓐꓴ ꓥ ꓟꓲ ꓕꓲ ꓗꓪ ꓕꓲ ꓐꓯ ꓪꓴ-ꓢ ꓢꓲꓽ ꓫꓬ ꓢꓴ ꓖꓳ ꓕꓲ ꓣꓳ ꓥ ꓟ ꓐꓯˍ ꓟ ꓪꓴ-ꓢ ꓥ ꓟ ꓐꓯ ꓡꓰ ꓐꓯ ꓪꓴ-ꓢ ꓬꓲ ꓤ ꓔꓲ ꓬꓲ ꓤ ꓥ ꓟ ꓬꓲ ꓐꓲ ꓥ ꓟ ꓔꓯ ꓥꓪ ꓠꓴꓽ ꓠꓬ ꓡꓰ ꓐꓯ ꓙꓲˍ ꓟꓲ ꓙꓲ ꓗꓷꓳ ꓢꓷꓸˍ ꓟꓲ ꓢꓷꓸ ꓡꓰꓳ꓿ ꓥꓪ ꓟ ꓐꓴ ꓠꓴ ꓠꓬꓲꓸ ꓠꓬꓲ ꓢꓲꓽ ꓫꓬ ꓕꓳ ꓐꓳ ꓠꓹ ꓟ ꓙꓲꓽ ꓠꓬ ꓮ ꓠꓱ ꓝꓲ ꓓꓴ ꓐꓴ ꓛꓳꓽ ꓒꓯꓹ ꓐꓴ ꓠꓬ ꓬꓰ-ꓢꓴ ꓔꓯ ꓫꓱꓹ ꓟꓶ ꓥꓳ꓿ ꓬꓰ-ꓢꓴ ꓔꓯ ꓕꓲ ꓪꓺꓼ ꓤ ꓕꓲ ꓪꓺꓼ ꓬꓲꓼ ꓔ ꓥ ꓶꓼ ꓓꓳ ꓫꓱꓹ ꓓꓳ ꓕꓲ ꓡꓬ ꓚ ꓙꓲ ꓡꓲ ꓙꓲ ꓗꓷ ꓟꓳꓻ ꓡꓲ ꓟꓳꓻ ꓫꓱꓹ ꓟꓶ ꓢꓴ ꓮ ꓡꓲ ꓐꓯ ꓥꓪ ꓠꓴꓽ ꓟꓳꓻˍ ꓟ ꓥꓪ ꓠꓴꓽ ꓑ ꓙꓽˍ ꓟ ꓠꓴ ꓪꓽ ꓔꓯ ꓮ ꓡꓲ ꓐꓯ ꓢꓷꓸ ꓙ ꓟꓳ ꓙ ꓖꓶˍ ꓡꓳ ꓕꓲ ꓐꓰ꓿ ꓮ ꓖꓳ ꓟ ꓗꓪ ꓐꓰ ꓠꓬꓲꓸ ꓠꓬꓲ ꓣꓳ ꓥ ꓟꓲ ꓪꓴ-ꓢ ꓐꓯ ꓘꓶꓽ ꓗꓪ ꓐꓰ ꓑ ꓙꓽ ꓪ ꓡꓰ ꓢꓲ ꓢꓲ ꓒꓽ ꓬꓰ-ꓢꓴ ꓠꓬ ꓕꓱ ꓡꓱ ꓫꓵꓽ ꓢꓲ ꓒꓽ ꓥꓳ꓿ ꓟꓴꓽ ꓗꓪ ꓪꓴ-ꓢ ꓬꓲ ꓮ ꓐꓲ ꓥꓳ ꓐꓯˍ ꓟ ꓣꓳ ꓐꓴ ꓥ ꓟꓲ ꓪꓴ-ꓢ ꓐꓯ ꓘꓶꓽ ꓗꓪ ꓐꓰ ꓕꓱ ꓡꓱ ꓢꓷꓸ ꓡꓰ ꓢꓲ ꓠꓬꓲꓸ ꓠꓬꓲ ꓣꓳ ꓕꓱ ꓡꓱ ꓙꓲ ꓟꓶˍ ꓟ ꓥ ꓪ꓿ ꓖꓪ ꓐꓴ ꓠꓬꓲ ꓬꓲ ꓪꓽ ꓗꓪ ꓐꓰ ꓕꓲ ꓚ ꓥ ꓟꓲ ꓶꓼ ꓓꓳ ꓫꓱꓹ ꓓꓳ ꓟꓸ ꓖꓶ ꓢꓲ ꓠꓬꓲ ꓬꓲ ꓢꓲ ꓤ ꓐꓴ ꓪꓴ-ꓢ ꓤ ꓠꓱ ꓐꓴ ꓙꓲ-ꓢꓴ ꓤ ꓐꓴ ꓟꓬꓽ ꓡ ꓐꓶ ꓡ ꓟ ꓥ ꓪ꓿ ꓝꓲ ꓓꓴ ꓕꓳ 14 ꓕꓱ 1 ꓝꓲꓸ ꓗꓪ ꓒꓳ-ꓡꓳ ꓐꓰ ꓐ-ꓠ-ꓐ ꓥ ꓟꓲ ꓕꓱ ꓡꓱ ꓐꓯ ꓪ ꓠꓬꓲ ꓠꓬꓲ ꓡꓰ ꓟꓸ ꓟꓲ ꓚ ꓖꓶ ꓠꓬꓲ ꓬꓴ-ꓔ ꓡ ꓞꓳ ꓐꓰ ꓐꓶꓽ ꓞꓳ ꓬꓲ ꓜꓴ ꓓꓽ ꓟ ꓠꓬ ꓬꓰ-ꓢꓴ ꓔꓯ ꓙꓵꓽˍ ꓡꓳ ꓙꓳ ꓓꓱ꓿ ꓐ-ꓠ-ꓐ ꓐꓲ ꓕꓲ ꓗꓪ ꓒꓳ-ꓡꓳ ꓐꓴ ꓥ ꓟꓲ ꓕꓲ ꓗꓪ ꓪꓽ ꓠꓬꓲ ꓠꓬꓲˍ ꓡꓰ ꓟꓸ ꓟꓲ ꓚ ꓖꓶˍ ꓟ ꓗꓪ ꓐꓰ ꓬꓴ-ꓔ ꓡ ꓞꓳ ꓐꓴ ꓘꓴꓽ ꓠꓯꓸꓼ ꓗꓪ ꓐꓰ ꓥꓳ꓾ ꓐꓶꓽ ꓞꓳ ꓐꓴ ꓘꓴꓽ ꓠꓯꓸꓼ ꓗꓪ ꓐꓰ ꓥꓳ꓾ ꓬꓲ ꓜꓴꓻ ꓓꓽ ꓟ ꓬꓰ-ꓢꓴ ꓔꓯ ꓙꓵꓽˍ ꓡꓳ꓿ ꓖꓳ ꓡꓱ ꓠꓬꓲ ꓶꓼ ꓓꓳ ꓫꓱꓹ ꓓꓳ ꓑ ꓙꓽ ꓟꓶ ꓡꓰ ꓕꓯ ꓮꓸ ꓫꓵ ꓡ ꓞꓳ ꓥ ꓟꓲ ꓬꓰ-ꓢꓴ ꓟꓸ ꓟꓲ ꓑ ꓙꓽ ꓡꓰ ꓕꓯ ꓡ ꓞꓳ ꓠꓲꓹ ꓟ ꓔꓯ ꓓꓴꓽ ꓙꓽ ꓒꓳꓹ ꓡ ꓢꓲ ꓢꓯꓼ ꓟꓬ ꓢꓲ ꓒꓽ ꓬꓰ-ꓢꓴ ꓙꓲ-ꓢꓴ ꓔꓯ ꓘꓳ ꓣꓴ ꓡ ꓟ ꓥꓳ꓿ ꓠꓬꓲꓸ ꓠꓬꓲ ꓣꓳ ꓩꓯ-ꓢꓲ-ꓐꓴ ꓗꓪ ꓟꓽ ꓐꓯ꓾ ꓬꓴ-ꓚꓴ ꓗꓪ꓾ ꓬꓴ-ꓕꓴ ꓗꓪ ꓟꓲ ꓟꓽ ꓐꓯ ꓥ꓿ ꓢꓶꓻ ꓙꓽ ꓟꓳꓽ ꓙ ꓟ ꓥꓪ ꓠꓬ ꓧꓶꓸ ꓕꓯ ꓟꓽ ꓦ ꓡꓱ ꓢꓴ ꓥꓳ꓾ ꓕꓲ ꓫꓵꓽ ꓡ ꓞꓳ ꓥꓳ꓿ ꓮ ꓟꓶ ꓬꓰ-ꓢꓴ ꓶꓼ ꓓꓳ ꓫꓱꓹ ꓓꓳ ꓑ ꓙꓽ ꓟꓶ ꓡꓰ ꓕꓯ ꓥꓪ ꓠꓲꓹ ꓟ ꓗꓪ ꓗꓸ ꓬꓲꓼ ꓡꓰ ꓢꓲ ꓠꓬꓲ ꓓꓰ ꓓꓰ ꓓꓴꓽ ꓙꓽ ꓒꓳꓹ ꓡ ꓢꓲ ꓠꓬꓲ ꓪꓴ-ꓢ ꓤ ꓠꓱ ꓪꓴ-ꓢ ꓮꓸ ꓟꓲ ꓒꓬꓱꓼ ꓡꓳ꓿ ꓖꓳ ꓡꓱ ꓐꓯ ꓞꓲ ꓬꓲ ꓗꓪ ꓐꓰ ꓕꓲ ꓝꓸ ꓥ ꓟꓲ ꓮꓽ ꓘꓶꓸ ꓢꓷꓸ ꓙ ꓟꓳ ꓙ ꓢꓴ ꓥ ꓟꓲ ꓕꓱ ꓡꓱ ꓙꓳ ꓡ ꓟ ꓥ ꓪ꓿ ꓖꓳ ꓟ ꓐꓳ ꓠꓴ ꓕꓲ ꓪꓴ-ꓢ ꓟꓸ ꓟꓲ ꓶꓼ ꓓꓳ ꓫꓱꓹ ꓓꓳ ꓑ ꓙꓽ ꓡꓰ ꓕꓯ ꓡ ꓞꓳ ꓠꓬ ꓕꓲ ꓧꓪꓹ ꓕꓲ ꓧꓪꓹ ꓓꓴꓽ ꓙꓽ ꓠꓬꓲ ꓕꓯ ꓠꓬ ꓔꓳꓹ ꓟꓽ ꓘꓴ ꓥ꓾ ꓣꓳ ꓟꓽ ꓙꓲ ꓟꓽ ꓜꓳꓽˍ ꓟ ꓣꓳ ꓫꓱꓹ ꓮ ꓡꓲ ꓗꓹ ꓟ ꓮꓽ ꓙꓵ ꓡꓰ ꓪꓴ-ꓢ ꓐꓯ ꓘꓶꓽ ꓗꓪ ꓐꓰ ꓣꓳ ꓔꓯ ꓲ ꓠꓬꓲꓸ ꓖꓶ ꓡ ꓕꓯ ꓢꓲꓽ ꓫꓬ ꓟ ꓦ ꓗꓪ ꓐꓰ ꓣꓳ ꓔꓯ ꓡꓳꓹ ꓔꓴ ꓧꓪꓸ ꓛꓲꓽ ꓖꓶ ꓡ꓾ ꓢꓲꓽ ꓫꓬ ꓟ ꓦ ꓟꓬꓱꓽ ꓬꓰ ꓡ ꓕꓯ ꓡ ꓞꓳ ꓠꓬ ꓚꓵ ꓚꓵ ꓬꓰ-ꓢꓴ ꓙꓲ-ꓢꓴ ꓔꓯ ꓘꓳ ꓣꓴ ꓡ ꓟ ꓥꓳ ꓐꓰ ꓟꓸ ꓟꓲ ꓗꓪ ꓐꓰ ꓕꓱ ꓡꓱ ꓢꓷꓸ ꓟ ꓥ ꓪ꓿ ꓖꓳ ꓟ ꓑꓳꓸ ꓓꓴ ꓠꓬꓲ ꓬꓰ-ꓢꓴ ꓥꓳ ꓧꓪ ꓖꓳ ꓓꓱ ꓟꓽ ꓒꓬꓱꓼ ꓡ ꓐꓷˍ ꓠꓬ ꓬꓰ-ꓢꓴ ꓟꓸ ꓟꓲ ꓚꓬꓹ ꓓꓴ ꓥ ꓟꓲ ꓟꓽ ꓙꓳ꓿ ꓬꓰ-ꓢꓴ ꓧꓪꓽ ꓖꓳ ꓡꓱ ꓒꓬꓱꓼ ꓡ ꓟ ꓑꓶꓸ ꓓꓴ ꓠꓬꓲ ꓠꓬꓲꓸ ꓠꓬꓲ ꓗꓪ ꓛꓲ ꓚ ꓔꓬ꓿ ꓮ ꓟꓶ ꓮ ꓡꓲ ꓗꓪ ꓛꓲ ꓚ ꓠꓹ ꓟ ꓣꓳ ꓟꓽ ꓢꓷꓸ ꓟꓽ ꓥ ꓦꓬꓼ ꓠꓬꓲ ꓙꓲ ꓠꓬ ꓣꓳ ꓐꓯ ꓟꓽ ꓗꓴꓸ꓿ ꓙꓲ-ꓢꓴ ꓣꓳ ꓔꓯ ꓣꓳ ꓖꓶ ꓡ ꓗꓪ ꓛꓲ ꓚ ꓓꓴ ꓥꓳ ꓐꓯ ꓓꓴ ꓟ ꓚ ꓔꓬ ꓥꓳ ꓐꓯ ꓓꓴ ꓟ ꓥ ꓟꓲ ꓕꓱ ꓡꓱ ꓣꓳ ꓕꓱ ꓡꓱ ꓓꓴꓽ ꓙꓽ ꓓꓴ ꓕꓱ ꓡꓱ ꓙꓳˍ ꓥ꓿ ꓖꓳ ꓟ ꓪꓴꓸ ꓠꓴ ꓬꓰ-ꓢꓴ ꓙꓲ-ꓢꓴ ꓚꓲ ꓚꓲ ꓧꓪꓽ ꓖꓳ ꓡꓱ ꓗꓪ ꓒꓬꓱꓼ ꓡ ꓟ ꓑꓶꓸ ꓓꓴ ꓠꓬꓲ ꓪꓴ-ꓢ ꓤ ꓥ꓾ ꓢꓯꓼ ꓟꓬ ꓝꓸ ꓖꓶ ꓢꓴ ꓥ꓾ ꓶꓼ ꓤ ꓫꓱꓹ ꓤ ꓬꓲ ꓚꓰ ꓥ꓾ ꓬꓲ ꓚꓳꓹ ꓟꓶ ꓥ ꓥ ꓕꓯ ꓮꓸ ꓫꓵ ꓥ ꓟꓲ ꓬꓲ ꓠꓯꓸꓼ ꓗꓪ ꓐꓳ ꓞꓹ ꓥ ꓐꓯˍ ꓟ ꓟꓸ ꓟꓲ ꓚ ꓓꓴ ꓥ ꓟꓲ ꓶꓼ ꓓꓳ ꓫꓱꓹ ꓓꓳ ꓚ ꓓꓴ ꓐꓯ ꓡꓰ ꓐꓯ ꓖꓴ ꓟꓽ ꓓ꓿ ꓢꓲ ꓙꓬ ꓕꓳ ꓔꓯ ꓮ ꓟꓬ ꓧꓪ ꓣꓱ ꓠꓬ ꓮ ꓟꓬ ꓧꓪ ꓣꓱ ꓔꓯ ꓙꓽ ꓜꓲꓼ ꓡꓰ ꓝꓸ ꓕꓲ ꓝꓸ ꓟꓽ ꓔꓯ ꓐꓱ ꓫꓬ ꓠꓯꓸ ꓟꓽ ꓥ꓿ ꓮ ꓡꓲ ꓖꓳ ꓟ ꓑꓶꓸ ꓓꓴ ꓠꓬꓲ ꓮꓽ ꓘꓶꓸ ꓑ ꓙꓽ ꓠꓬ ꓮꓽ ꓘꓶꓸ ꓣꓳ ꓦ ꓗꓪ ꓪꓴꓽ ꓡ꓾ ꓮꓽ ꓘꓶꓸ ꓑ ꓙꓽ ꓠꓬ ꓮꓽ ꓘꓶꓸ ꓦ ꓗꓪ ꓞꓳ ꓔꓲ ꓥ ꓕꓶꓻ ꓕꓶꓻ ꓦꓰꓼ ꓐ ꓡ ꓥ꓿ ꓮ ꓪ ꓠꓴ ꓕꓲ ꓦ ꓕꓳ ꓡꓲ ꓕꓱ ꓠꓬꓲ ꓝꓲ ꓪꓽ ꓕꓲ ꓡꓰ ꓐꓯ ꓬꓰ-ꓢꓴ ꓙꓲ-ꓢꓴ ꓠꓬ ꓧꓪꓽ ꓖꓳ ꓡꓱ ꓗꓪ ꓡ ꓗꓷꓳ ꓐꓰ ꓣꓷꓠꓸ ꓟ ꓦ ꓥ ꓕ ꓑꓳꓸ ꓠꓬ ꓪꓴ-ꓢ ꓦ ꓗꓪ ꓐꓰ ꓡꓻ ꓟ ꓥ ꓡꓳ꓿ ꓠꓬꓲꓸ ꓠꓬꓲ ꓬꓰ-ꓢꓴ ꓠꓬ ꓪꓴ-ꓢ ꓥ ꓡꓳ ꓐꓰ ꓟꓽ ꓙꓲ ꓢꓴ ꓮꓽ ꓟꓬꓹ ꓙꓳˍ꓿ ꓖꓳ ꓡꓱ ꓥ ꓟꓲ ꓕꓱ ꓗꓪ ꓬꓰ-ꓢꓴ ꓙꓲ-ꓢꓴ ꓠꓬ ꓧꓪꓽ ꓖꓳ ꓡꓱ ꓗꓪ ꓡ ꓗꓷꓳ꓾ ꓪꓴ-ꓢ ꓤ ꓬꓲ ꓐꓲ ꓥꓳ ꓐꓰ ꓬꓲˍ ꓟ ꓐꓰ ꓙꓲˍ ꓟ ꓦ ꓥ ꓕ ꓑꓳꓸ ꓕꓱ ꓟ ꓠꓬ ꓪꓴ-ꓢ ꓗꓪ ꓐꓰ ꓥ ꓡꓳ꓿ ꓮ ꓠꓬꓲ ꓢꓲ ꓒꓽ ꓬꓰ-ꓢꓴ ꓠꓲ ꓐꓯˍ ꓥ꓾ ꓐꓹ ꓐ ꓗꓪ ꓐꓰ ꓟꓽ ꓥ ꓠꓬ ꓥꓪ ꓔꓯ ꓮ ꓡꓲ ꓐꓯˍ ꓡ ꓢꓴ ꓕꓲ ꓣꓳˍ ꓟꓲ ꓟꓽ ꓙꓳ꓿ ꓮ ꓠꓯ ꓣꓳ ꓕꓲ ꓜꓴ ꓔꓯ ꓥ ꓟꓲ ꓪꓴ-ꓢ ꓘꓶꓸ ꓠꓲꓹ ꓠꓴˍ ꓟ ꓑꓶꓸ ꓓꓴ ꓟꓽ ꓥ꓿ ꓐꓹ ꓐ ꓗꓪ ꓐꓰ ꓬꓰ-ꓢꓴ ꓔꓬ ꓗꓪ ꓣꓳ ꓥ ꓟꓲ ꓬꓲ ꓐꓯ ꓘꓶꓽ ꓗꓪ ꓐꓰ ꓬꓲ ꓔꓬ ꓗꓪ ꓛꓲ ꓟ ꓑꓶꓸ ꓓꓴ ꓮꓽ ꓘꓶꓸ ꓫꓸ ꓟꓳ꓿ ꓕꓲ ꓧꓪꓹ ꓕꓲ ꓧꓪꓹ ꓣꓳ ꓓꓴꓽ ꓙꓽ ꓓꓴ ꓕꓱ ꓡꓰ ꓙꓳˍ꓿ ꓡ ꓞꓳ ꓮ ꓟꓬ ꓛꓲ ꓐꓯ ꓖꓶ ꓥ ꓟꓲ ꓟꓽ ꓓꓴꓽ ꓙꓽ ꓒꓳꓹ ꓡ ꓐꓷ꓾ ꓟꓽ ꓓꓴꓽ ꓙꓽ ꓒꓳꓹ ꓡ ꓟ ꓡ ꓞꓳ ꓖꓶ ꓙꓳˍ꓿ ꓪꓴ-ꓢ ꓡꓰ ꓬꓲ ꓔꓯ ꓟꓽ ꓧꓳꓽ ꓡ ꓟ ꓡꓰ ꓐꓰ ꓥ ꓟꓲ ꓗꓹ ꓔꓯ꓿ ꓮ ꓠꓬꓲ ꓖꓳ ꓟ ꓑꓶꓸ ꓓꓴ ꓠꓬꓲ ꓠꓬꓲꓸ ꓠꓬꓲ ꓬꓰ-ꓢꓴ ꓧꓪ ꓖꓳ ꓡꓱ ꓒꓬꓱꓼ ꓡ ꓟ ꓔꓯ ꓠꓬ ꓕꓲ ꓧꓪꓹ ꓕꓲ ꓧꓪꓹ ꓡ ꓞꓳ ꓠꓬ ꓓꓴꓽ ꓙꓽ ꓚꓱꓹ ꓗꓪ ꓐꓰ ꓥ ꓟꓲ ꓟꓽ ꓙꓲˍ ꓟ ꓟꓽ ꓘꓳ ꓣꓴˍ ꓟ ꓟꓲ ꓙꓳˍ꓿ ꓚꓵ ꓚꓵ ꓢꓲꓽ ꓫꓬ ꓟ ꓗꓪ ꓐꓰ ꓟ-ꓡꓲ ꓗꓳ ꓓꓵꓽ ꓗꓪ ꓶꓻ ꓡꓰ ꓝꓲˍ ꓟ ꓕꓱ ꓟ ꓔꓯ ꓬꓲ ꓪꓽ ꓓꓴꓽ ꓙꓽ ꓟꓬꓽ ꓢꓴ ꓥ ꓟꓲ ꓙꓳˍ꓿ ꓖꓳ ꓡꓱ ꓥ ꓟꓲ ꓚꓵ ꓚꓵ ꓪꓴ-ꓢ ꓐꓯ ꓘꓶꓽ ꓗꓪ ꓐꓯ ꓔ ꓟ ꓟꓴꓽ ꓗꓪ ꓝꓴ ꓓꓴ ꓡꓰ ꓐꓯˍ ꓟ ꓐꓯ ꓘꓶꓽ ꓕꓱ ꓟ ꓠꓽ ꓔꓱꓹ ꓚꓵˍ ꓟ ꓐꓯ ꓘꓶꓽ ꓥ꓿ ꓬꓲ ꓪꓽ ꓚꓲ ꓛꓬ ꓗꓪ ꓐꓰ ꓐꓯˍ ꓟ ꓟꓽ ꓥ꓿ ꓪꓴ-ꓢ ꓡꓰ ꓝꓲ ꓩꓴ ꓡ ꓟ ꓥ ꓐꓰ ꓠꓬꓲꓸ ꓠꓬꓲ ꓣꓳꓽ ꓠꓬ ꓕꓱ ꓡꓱ ꓙꓲ ꓔꓬ ꓟ ꓥ ꓪ꓿ ꓮ ꓖꓳ ꓟ ꓡꓲ ꓘꓶꓽ ꓕꓲ ꓘꓶꓽ ꓗꓪ ꓥꓪ ꓘꓶꓽ ꓕꓲ ꓘꓶꓽ ꓗꓪ ꓐꓱ-ꓡꓱ-ꓡꓱ ꓟ ꓗꓪ ꓬꓲ ꓔꓯ ꓡꓰ ꓐꓯ ꓛꓲ ꓓꓯ ꓙꓰꓳ꓿ ꓕꓱ ꓟ ꓧꓳꓸ ꓟꓽ ꓓ ꓟ ꓗꓸ ꓚꓵ ꓥꓳ꓿ ꓬꓲ ꓚ ꓓꓽ ꓟ ꓥꓳ꓿ ꓮ ꓠꓬ ꓬꓰ-ꓢꓴ ꓧꓪꓽ ꓖꓳ ꓡꓱ ꓒꓬꓱꓼ ꓡ ꓢꓲ ꓟꓲ ꓠꓯ ꓞꓳ ꓤ ꓐꓱ ꓶ ꓟꓲꓽ ꓬꓰ ꓓꓳ ꓡꓰ ꓕꓯ ꓢꓲ ꓒꓽ ꓬꓰ-ꓢꓴ ꓠꓬ ꓮ ꓡꓲ ꓗꓪ ꓓꓯ ꓙꓰˍ꓾ ꓟꓴꓽ ꓗꓪ ꓓꓯꓽ ꓢꓲ ꓗꓪ ꓓꓯ ꓙꓰꓳ꓿ ꓢꓲ ꓒꓽ ꓬꓰ-ꓢꓴ ꓡꓯꓼ ꓐꓴ ꓔꓶꓸ ꓓꓴ ꓗꓪ ꓫꓵꓻ ꓙ ꓕꓯ ꓥ ꓟꓲ ꓬꓰ ꓓꓳ ꓡꓰꓳ ꓐꓯ ꓢꓲ ꓠꓬꓲ ꓬꓲ ꓚꓲ ꓛꓬ ꓢꓯꓼ ꓟꓬ ꓞꓷꓹ ꓗꓷ ꓟ ꓥꓳ꓿ ꓕꓱ ꓟ ꓠꓬ ꓢꓯꓼ ꓟꓬ ꓝꓸ ꓟ ꓟꓬꓱꓽ ꓪꓴ-ꓢ ꓗꓪ ꓐꓰ ꓙꓽ ꓗꓷ ꓔ ꓟ ꓬꓰ-ꓢꓴ ꓡꓰ ꓬꓲꓻ ꓐꓲ ꓡꓰ ꓟ ꓥꓳ꓿ ꓮ ꓡꓲ ꓠꓬꓲ ꓟꓲ ꓠꓯ ꓡ ꓞꓳ ꓢꓯꓼ ꓟꓬ ꓝꓸ ꓟ ꓫꓵꓻ ꓙ ꓗꓷ ꓥꓳ꓿ ꓢꓯꓸ ꓬꓲꓼ ꓡ ꓗꓸ ꓠꓯꓸ ꓠꓬ ꓚꓵ ꓚꓵ ꓟꓬꓱꓽ ꓬꓲꓻ ꓓꓳ ꓡꓰ ꓟ ꓑꓶꓸ ꓓꓴ ꓟꓴꓽ ꓗꓪ ꓗꓪ ꓓꓯ ꓙꓰˍ ꓟ ꓥꓳ꓿ ꓟ-ꓘꓳ ꓕꓳ 16 ꓕꓱ 19 ꓝꓲꓸ ꓗꓪ ꓬꓰ-ꓢꓴ ꓡꓰ ꓬꓲ ꓪꓽ ꓔꓯ ꓫꓸ ꓕꓱ ꓓꓳ ꓡꓰ ꓠꓬ ꓬꓲ ꓔꓯ ꓟꓴꓽ ꓗꓪ ꓗꓪ ꓛꓵꓽ ꓓꓯ ꓙꓰ ꓢꓲ ꓪꓴ-ꓢ ꓡꓯꓼ ꓙ ꓕꓲ ꓛꓱꓽ ꓗꓪ ꓠꓬꓲꓽ ꓠꓸ ꓡꓰꓳ꓿ ꓮ ꓗꓪ ꓠꓬꓲ ꓕꓲ ꓗꓪ ꓬꓰ-ꓢꓴ ꓡꓰ ꓬꓲ ꓪꓽ ꓔꓯ ꓫꓸ ꓕꓱ ꓓꓳ ꓡꓰ ꓕꓯ ꓬꓰ-ꓢꓴ ꓬꓲ ꓛꓳꓽ ꓒꓯꓹ ꓐꓴ ꓥ ꓝꓲ ꓓꓴ ꓐꓴ ꓔꓯ ꓫꓸ ꓕꓱ ꓓꓳ ꓡꓰ ꓠꓬ ꓟꓴꓽ ꓗꓪ ꓗꓪ ꓛꓵꓽ ꓓꓯ ꓙꓰˍ ꓟ ꓥꓳ꓿ ꓬꓲ ꓛꓳꓽ ꓒꓯꓹ ꓐꓴ ꓥ ꓟꓲ ꓬꓰ-ꓢꓴ ꓟꓴꓽ ꓗꓪ ꓗꓪ ꓛꓵꓽ ꓓꓯ ꓙꓰˍ ꓟ ꓔꓯ ꓟꓳꓻ ꓟꓽ ꓟꓳꓻ꓾ ꓟꓳꓻ ꓡꓳ꓿ ꓡ ꓞꓳ ꓠꓬꓲ ꓣꓳ ꓢꓷꓸ ꓙ ꓟꓳ ꓙ ꓢꓴ ꓠꓲ ꓬꓲ ꓪꓽ ꓔꓬ ꓗꓪ ꓡ ꓢꓲ ꓮ ꓡꓲ ꓐꓯˍ꓾ ꓠꓴ ꓪꓽ ꓟꓬ ꓢꓶꓽ ꓗꓪ ꓛꓵꓽ ꓓꓯ ꓙꓰˍ ꓟ ꓡꓳꓸ ꓟꓳˍ ꓟ ꓡꓰ ꓐꓰ ꓝꓮꓲ ꓕꓲ ꓧꓪꓹ ꓡ ꓢꓰꓽ ꓥꓳ ꓡ ꓥꓳ ꓮ ꓔꓯ ꓮ ꓖꓳ ꓡꓱ ꓠꓬꓲ ꓧꓳꓸ ꓟꓽ ꓓ ꓟ ꓗꓸ ꓚꓵ ꓥꓳ ꓥ꓿ ꓟꓲ ꓠꓯ ꓡ ꓞꓳ ꓟꓽ ꓙꓲ ꓐꓯ ꓟꓽ ꓠ ꓡꓰꓳ꓿ ꓠꓬꓲꓸ ꓠꓬꓲ ꓣꓳꓽˍ ꓟꓲ ꓖꓳ ꓡꓱ ꓥꓳ꓿ ꓢꓲ ꓙꓬ ꓔꓳ ꓗꓪ ꓪꓴ-ꓢ ꓐꓯ ꓘꓶ ꓗꓪ ꓬꓲ ꓗꓸ ꓚꓵ ꓙꓳ ꓚꓳꓸ ꓐꓰ ꓕꓱ ꓡꓰ ꓐꓳ ꓔ ꓟ ꓥꓳ ꓐꓯˍ ꓟ ꓣꓳ ꓕꓱ ꓡꓰ ꓡꓳꓸ ꓟꓽ ꓟ ꓥ ꓪ꓿ ꓖꓳ ꓟ ꓑꓳꓸ ꓓꓴ ꓠꓬꓲ ꓧꓳꓸ ꓟꓽ ꓓ ꓟ ꓗꓸ ꓚꓵ ꓥ ꓪ꓿ ꓮ ꓠꓯ ꓠꓬ ꓕꓲ ꓘꓳ-ꓡꓲ-ꓕꓴ ꓕꓳ 15 ꓕꓱ 6 ꓝꓲꓸ ꓗꓪ ꓬꓰ-ꓢꓴ ꓫꓵꓻ ꓢꓲ ꓢꓯꓸ ꓡ ꓗꓸ ꓠꓯꓸ ꓬꓲ ꓛꓳꓽ ꓒꓯꓹ ꓐꓴ ꓔꓯ ꓟꓳꓸ ꓖꓶ ꓗꓷꓳ꓿ ꓬꓰ-ꓢꓴ ꓫꓵꓻ ꓢꓲ ꓢꓯꓸ ꓡ ꓕꓯ ꓬꓲ ꓛꓳꓽ ꓒꓯꓹ ꓐꓴ ꓔꓯ ꓟꓳꓸ ꓖꓶ ꓗꓷ꓿ ꓮ ꓡꓲ ꓖꓳ ꓗꓪ ꓡꓰ ꓐꓯ 15 ꓕꓱ 6 ꓝꓲꓸ ꓗꓪ ꓕꓲ ꓙꓳˍ ꓐꓰ ꓬꓲꓼ ꓤ ꓠꓬꓲ ꓤ ꓮ ꓟꓬ ꓦ ꓐꓳ ꓦ ꓖꓳ ꓗꓪ ꓠꓴ ꓪꓽ ꓚ ꓟꓶ ꓮ ꓟꓬ ꓦꓯ ꓣꓳ ꓐꓯ꓾ ꓥꓪ ꓦꓯ ꓣꓳ ꓫꓸ ꓟꓳ ꓪ꓾ ꓥꓪ ꓦꓯ ꓣꓳ ꓟꓽ ꓞꓲ ꓔꓯ ꓟꓳꓸ ꓖꓶ ꓗꓷꓳ꓿ ꓮ ꓡꓲ ꓬꓲ ꓫꓵꓻ ꓢꓲ ꓢꓯꓸ ꓡ ꓟ꓾ ꓫꓵꓻ ꓢꓲ ꓢꓯꓸ ꓡ ꓟ ꓗꓸ ꓠꓯꓸ ꓬꓲ ꓛꓳꓽ ꓒꓯꓹ ꓐꓴ ꓔꓯ ꓟꓳꓸ ꓖꓶ ꓗꓷꓳ꓿ ꓕꓲ ꓙꓳˍ ꓐꓯ ꓟꓲ ꓟꓳꓸ ꓖꓶ ꓗꓷꓳ ꓥꓳ꓿ ꓖꓳ ꓟ ꓑꓳꓸ ꓠꓴ ꓠꓬ ꓬꓰ-ꓢꓴ ꓣꓳ ꓐꓱ ꓶ ꓫꓵꓻ ꓙ ꓢꓲ ꓢꓯꓸ ꓡ ꓟ ꓕꓱ ꓟ ꓠꓬ ꓔꓯ ꓗꓪ ꓢꓲ ꓕꓳ ꓪ ꓣꓳ ꓡꓳꓸ ꓟꓳˍ ꓕꓯ ꓠꓬ ꓥ ꓠꓬ ꓬꓰ-ꓢꓴ ꓫꓵꓻ ꓗꓪ ꓐꓰ ꓢꓯꓸ ꓡ ꓗꓸ ꓠꓯ ꓟꓴꓽ ꓗꓪ ꓗꓪ ꓓꓯ ꓙꓰˍ ꓟ ꓕꓱ ꓟ ꓠꓽ ꓧꓳꓸ ꓟꓽ ꓓ ꓟ ꓗꓸ ꓚꓵ ꓥꓳ꓿ ꓚꓵ ꓚꓵ ꓔꓱꓹ ꓚꓵˍ ꓟ ꓥ ꓡꓳ꓿ ꓬꓲꓼ ꓤ ꓠꓬꓲ ꓤ ꓐꓴ ꓖꓳ ꓠꓬꓲ ꓬꓲ ꓓꓯ ꓙꓰˍ ꓟ ꓐꓰ ꓕꓲ ꓡꓰ ꓣꓳ ꓔꓯ ꓥ ꓟꓲ ꓝꓮꓲ ꓕꓲ ꓧꓪꓹ ꓣꓳ ꓖꓶ ꓡ ꓥꓳ꓿ ꓠꓬꓲꓸ ꓠꓬꓲ ꓣꓳ ꓥꓳ ꓡꓳꓸ ꓓꓴ ꓟꓽ ꓙꓳ ꓢꓴ ꓥ ꓟꓲ ꓥꓳ ꓡꓳꓸ ꓓꓴ ꓓꓽ ꓟ ꓙꓳ ꓡꓰꓳ꓿ ꓳ ꓠꓯ ꓧꓳꓸ ꓟꓽ ꓓ ꓟ ꓥꓳ꓿ ꓮ ꓠꓯ ꓛꓳ ꓘꓶꓽ ꓕꓲ ꓘꓶꓽ ꓗꓪ ꓬꓲ ꓟꓶꓽ ꓕꓲ ꓘꓶꓽ ꓥꓳ ꓕꓱ ꓟ ꓮꓽ ꓟˍ ꓟꓲ ꓧꓳꓺ ꓡꓯꓽ ꓘꓳ ꓟꓽ ꓐ ꓡ꓿ ꓬꓰ-ꓢꓴ ꓟꓲ ꓠꓯ ꓗꓪ ꓡ ꓗꓷ ꓟ ꓣꓳ ꓐꓱ ꓶ ꓫꓵꓻ ꓙ ꓗꓷ ꓟ ꓟꓽ ꓥ ꓐꓰ ꓐꓯ ꓟꓽ ꓠ ꓐꓱ ꓓꓳ ꓦ ꓟ ꓐꓯ ꓟꓽ ꓙꓲ꓿ ꓬꓲ ꓗ ꓚꓵ ꓙꓳ ꓙꓳ ꓐꓰ ꓬꓰ-ꓢꓴ ꓙꓲ-ꓢꓴ ꓡꓰ ꓟꓬꓱꓽ ꓕꓱ ꓟ ꓬꓲ ꓓꓳ ꓡꓰ ꓟ ꓑꓶꓸ ꓓꓴ ꓠꓬꓲ ꓮꓽ ꓟˍ ꓟꓲ ꓧꓳꓺ ꓡꓯꓽ ꓘꓳ ꓓꓴ ꓟꓽ ꓙꓳ ꓡꓰꓳ ꓐꓯ ꓟ꓿ ꓮ ꓠꓬꓲ ꓕꓱ ꓗꓪ ꓝꓲ ꓓꓴ ꓐꓴ ꓥ ꓟꓲ ꓬꓰ-ꓢꓴ ꓟꓬꓱ ꓗꓪ ꓐꓰ ꓕꓲ ꓠꓬꓲ ꓕꓲ ꓠꓬꓲ ꓟꓸ ꓟꓲ ꓚ ꓟ ꓥ ꓠꓻ ꓫꓬꓹ ꓖꓶˍ ꓟ ꓝꓲ ꓓꓴ ꓐꓴ ꓥ ꓟꓲ ꓢꓲ ꓒꓽ ꓬꓰ-ꓢꓴ ꓡꓰ ꓬꓲ ꓪꓽ ꓔꓯ ꓠꓻ ꓫꓬꓹ ꓙꓵꓽ ꓪ ꓢꓲ ꓒꓽ ꓬꓰ-ꓢꓴ ꓡꓰ ꓖꓶ ꓔ ꓟ ꓐꓰ ꓕꓲ ꓠꓬꓲ ꓕꓲ ꓠꓬꓲ ꓟꓽ ꓠꓽ ꓠ ꓟꓸ ꓟꓲ ꓚ ꓖꓶˍ ꓟ ꓠꓻ ꓫꓬꓹ ꓖꓶˍ ꓟ ꓬꓰ꓿ ꓮ ꓠꓯ ꓬꓳ-ꓦ ꓕꓳ 11 ꓕꓱ 47 ꓝꓲꓸ ꓗꓪ ꓢꓲ ꓒꓽ ꓬꓰ-ꓢꓴ ꓦꓬꓼ ꓠꓬꓲ ꓗꓪ ꓥ ꓟꓲ ꓢꓲ ꓒꓽ ꓬꓰ-ꓢꓴ ꓡꓰ ꓬꓰ ꓗꓷ ꓟ ꓥ ꓟꓲ ꓓꓴꓽ ꓙꓽ ꓟꓶ ꓓꓴ ꓒꓲꓸ ꓩꓴ ꓓꓴ ꓠꓻ ꓫꓬꓹ ꓟ ꓬꓲ ꓫꓵꓹ ꓙꓰ ꓟꓲ ꓬꓰ ꓗꓷ ꓔꓲ ꓪ ꓕꓱ ꓡꓱ ꓐꓳ ꓦ ꓔꓲ ꓒ ꓪꓴꓸ ꓓꓴ ꓣꓱꓽ ꓢꓴ ꓐꓴ ꓐꓰ ꓒ-ꓡꓲ-ꓢꓷ ꓐꓴ ꓠꓬ ꓖꓪ ꓙꓱ ꓜꓲꓼ ꓓꓴ ꓓꓽ ꓟ ꓕꓲ ꓟ ꓬꓰ ꓢꓲ ꓣꓳ ꓮ ꓡꓲ ꓬꓰ ꓠꓯꓹ ꓡ꓿ ꓡ ꓞꓳ ꓕꓱ ꓕꓲ ꓣꓳ ꓡꓰ ꓓꓴꓽ ꓙꓽ ꓟꓶ ꓓꓴ ꓐꓯ ꓡꓰ ꓐꓯ ꓢꓷꓸ ꓡꓰ ꓓꓴ ꓮꓽ ꓟꓬꓹ ꓬꓰ ꓗꓷꓳ꓿ ꓮ ꓡꓲ ꓠꓬꓲ ꓔꓲ ꓗꓪ ꓔꓲ ꓒ ꓪꓴꓸ ꓓꓴ ꓣꓱꓽ ꓢꓴ ꓐꓴ ꓒ-ꓡꓲ-ꓢꓷ ꓐꓴ ꓕꓳ ꓐꓴ ꓒ ꓐꓴ ꓥ ꓟꓲ ꓜꓲꓼ ꓓꓴ ꓓꓽ ꓟ ꓬꓰ ꓢꓲ ꓠꓬꓲ ꓡ ꓞꓳ ꓕꓱ ꓕꓲ ꓣꓳ ꓔꓯ ꓣꓳ ꓮ ꓡꓲ ꓡꓯ ꓐꓯ ꓬꓲ ꓪꓽ ꓖꓪ ꓙꓱ ꓡꓯꓽ ꓘꓳ ꓢꓲ ꓠꓬꓲ ꓡ ꓞꓳ ꓕꓱ ꓕꓲ ꓣꓳ ꓠꓬ ꓡꓰ ꓐꓯ ꓢꓷꓸ ꓡꓰ ꓓꓴ ꓓꓽ ꓟ ꓓꓴꓽ ꓙꓽ ꓟꓶ ꓓꓴ ꓓꓽ ꓟ ꓬꓰ ꓗꓷꓳ ꓕꓲ ꓐꓱ ꓡ ꓞꓳ ꓮꓽ ꓙꓵ ꓠꓬ ꓓꓴꓽ ꓙꓽ ꓮ ꓡꓲꓳ ꓓꓴꓽ ꓙꓽ ꓟꓶ ꓡꓰꓳ꓿ ꓬꓲ ꓪꓽ ꓓꓴꓽ ꓙꓽ ꓮ ꓡꓲ ꓟ ꓗꓪ ꓐꓰ ꓬꓲ ꓪꓽ ꓔꓯ ꓪꓴ-ꓢ ꓐꓯ ꓘꓶ ꓟꓸ ꓖꓶ ꓟ ꓗꓪ ꓐꓰ ꓬꓲ ꓪꓽ ꓠꓲꓹ ꓟ ꓗꓪ ꓮꓸ ꓔꓳꓸ ꓡꓰ ꓐꓰ ꓡꓱ ꓡ ꓟ ꓗꓪ ꓐꓰ ꓬꓰ-ꓢꓴ ꓔꓯ ꓘꓳ ꓣꓴ ꓢꓴ ꓥ ꓟꓲ ꓮꓽ ꓟꓬꓹ ꓐꓰ ꓙꓳˍ ꓟ ꓥꓳ ꓖꓳ ꓕꓯ ꓥ ꓟꓲ ꓖꓳ ꓡꓱ ꓥ ꓬꓴ-ꓔ ꓡ ꓞꓳ ꓐꓴ ꓮꓽ ꓙꓵ ꓠꓬ ꓟꓽ ꓘꓳ ꓣꓴ ꓕꓳ ꓐꓳ ꓒ ꓐꓴ ꓒ-ꓡꓲ-ꓢꓷ ꓐꓴ ꓢ-ꓓꓳ-ꓗꓷ ꓐꓴ ꓠꓬ ꓟꓽ ꓘꓴ ꓣꓴˍ ꓟ ꓡꓰ ꓟꓽ ꓞꓲ ꓬꓰ-ꓢꓴ ꓔꓯ ꓠꓬ ꓮ ꓕꓯˍ ꓟꓲ ꓢꓰꓼ ꓠꓹ ꓟ ꓡꓰ ꓬꓲ ꓚꓱꓹ ꓧꓪ ꓔꓬ꓿ ꓮ ꓖꓳ ꓟ ꓑꓳꓸ ꓡꓱ ꓠꓬꓲ ꓕꓱ ꓗꓪ ꓖꓳ ꓡꓱ ꓥ ꓟꓲ ꓕꓱ ꓗꓪ ꓕꓱ ꓡꓱ ꓡꓳꓸ ꓟꓳˍ ꓟ ꓗꓪ ꓐꓰ ꓔꓲ ꓒ ꓐꓴ ꓥ ꓟꓲ ꓒ-ꓡꓲ-ꓢꓷ ꓐꓴ ꓥ ꓟꓲ ꓕꓳ ꓐꓳ ꓒ ꓐꓴ ꓥ ꓟꓲ ꓮ ꓡꓲ ꓐꓯ ꓟꓽ ꓠ ꓗꓷ ꓡꓰꓳ꓿ ꓕꓲ ꓧꓪꓹ ꓐꓯ ꓠꓬ ꓬꓲ ꓪꓽ ꓟꓷꓽ ꓠꓷꓹ ꓗꓪ ꓐꓰ ꓟꓽ ꓬꓲˍ ꓟ ꓡꓰ ꓥꓳ꓿ ꓟꓽ ꓬꓲ ꓐꓰ ꓥ ꓟꓲ ꓐꓯ ꓟꓽ ꓠꓺꓳ꓿ ꓮꓸ ꓫꓵ ꓑꓶꓸ ꓓꓴ ꓬꓲ ꓪꓽ ꓟꓽ ꓟꓳꓻ ꓠꓬꓲˍ ꓟ ꓖꓳ ꓕꓯ ꓟꓽ ꓒꓬꓱꓼ ꓡ ꓟ ꓫꓵꓻ ꓢꓲ ꓢꓯꓸ ꓬꓲꓼ ꓡ ꓟ ꓥ꓿ ꓔ ꓟ ꓩꓴ ꓓꓲ ꓢꓴ ꓟꓽ ꓐꓯ ꓥꓳ ꓟꓬ ꓑꓳ ꓛꓲ ꓫꓳ ꓠꓸ ꓐꓳ ꓮꓽ ꓚꓵ ꓔꓯ ꓫꓬꓹ ꓖꓶˍ ꓟ ꓬꓲ ꓪꓽ ꓟꓬ ꓢꓶꓽ ꓗꓪ ꓐꓰ ꓡꓳꓸ ꓟꓳˍ꓿ ꓖꓳ ꓡꓱ ꓥ ꓟꓲ ꓬꓲ ꓪꓽ ꓠꓬ ꓟꓬ ꓢꓶꓽ ꓗꓪ ꓡꓳꓸ ꓟꓳ ꓥ ꓟꓲ ꓪꓴ-ꓢ ꓤ ꓪꓴ-ꓢ ꓬꓲ ꓐꓲ ꓥꓳ ꓐꓯ ꓬꓲ ꓪꓽ ꓟꓽ ꓙꓲ꓿ ꓬꓰ-ꓢꓴ ꓔꓯ ꓠꓬ ꓮ ꓡꓲ ꓢꓲ ꓢꓰꓼ ꓠꓹ ꓟ ꓮ ꓡꓲ ꓢꓲ ꓟꓶ ꓠꓹ ꓟ ꓮ ꓕꓯꓽ ꓟꓬ ꓚꓴꓽ ꓬꓲ ꓓꓶꓽ ꓢꓴ ꓥꓳ ꓘꓶꓻ ꓡꓶꓽ ꓢꓴ ꓥꓳ ꓐꓯˍ ꓟ ꓟꓸ ꓟꓲ ꓗꓪ ꓐꓰ ꓕꓲ ꓡꓰ ꓡꓳꓸ ꓟꓳˍ ꓥ꓿ ꓮ ꓠꓬꓲ ꓗꓪ ꓝꓲ ꓡꓳꓸ ꓕꓳ ꓡꓲ ꓕꓱ ꓞꓲ ꓡꓲ ꓝꓲꓸ ꓗꓪ ꓐꓰ ꓞꓲ ꓚꓴꓽ ꓝꓲꓸ ꓗꓪ ꓥ ꓟꓲ ꓖꓳ ꓡꓱ ꓡꓳꓸ ꓟꓳˍ ꓕꓯ ꓖꓳ ꓗꓪ ꓝꓲ ꓓꓴ ꓐꓴ ꓡꓰ ꓬꓰ-ꓢꓴ ꓟꓬꓱꓺ ꓗꓪ ꓐꓰ ꓛꓲ ꓫꓳꓸ ꓕꓲ ꓣꓳ ꓔꓯ ꓓꓻ ꓡꓰ ꓝꓲˍ ꓠꓬꓲ ꓝꓲ ꓓꓴ ꓐꓴ ꓐꓰ ꓬꓲ ꓪꓽ ꓐꓰ ꓦꓰꓼ ꓔꓬ ꓥ ꓐꓰ ꓫꓵꓽ ꓥ꓿ ꓗꓪ ꓒꓲ-ꓕꓲ ꓐꓴ ꓬꓳ-ꓦ ꓐꓴ ꓥꓳ꓿ ꓬꓲ ꓪꓽ ꓐꓰ ꓦꓰꓼ ꓔꓬ ꓟ ꓔꓯ ꓥ ꓟꓲ ꓬꓲ ꓪꓽ ꓕꓱ ꓡꓱ ꓡꓳꓸ ꓟꓳˍ ꓮ ꓡꓲ ꓬꓲ ꓪꓽ ꓝꓲ ꓓꓴ ꓐꓴ ꓐꓰ ꓕꓲ ꓡꓬꓸ ꓦꓰꓼ ꓞꓹ ꓟ ꓔꓯ ꓟꓳꓻ ꓡꓰ ꓠꓬꓲ ꓬꓲ ꓪꓽ ꓮ ꓡꓲ ꓐꓯ ꓮꓸ ꓫꓵˍ ꓟꓲ ꓧꓳꓺ ꓓꓴ ꓟꓽ ꓙꓳ ꓕꓱ ꓡꓱ ꓐꓯ ꓟꓽ ꓥꓳ ꓐꓰ ꓐꓯ ꓟꓽ ꓠꓽ ꓫꓵ꓿ ꓝꓮꓲ ꓕꓲ ꓟ ꓖꓳ ꓗꓪ ꓕꓱ ꓡꓱ ꓐꓯ ꓦ ꓙꓱ-ꓣꓴ-ꓢ-ꓡꓱ ꓗꓪ ꓔꓬ ꓢꓴ ꓮꓽ ꓙꓵ ꓥ ꓟꓲ ꓢꓷꓸˍ ꓠꓬꓲ ꓣꓳꓽˍ ꓟꓲ ꓟꓽ ꓣꓷꓠꓸ ꓐꓰ ꓬꓲ ꓟꓽ ꓐ ꓡ꓿ ꓮ ꓖꓳ ꓗꓪ ꓥ ꓟꓲ ꓕꓱ ꓡꓱ ꓡꓳꓸ ꓟꓳˍ ꓥ꓿ ꓖꓳ ꓟ ꓑꓳꓸ ꓠꓲꓹ ꓞꓳ ꓪꓴꓽ ꓞꓳ ꓔꓲ ꓐꓴ ꓥ ꓟꓲ ꓔꓯ ꓬꓲ ꓪꓽ ꓠꓬ ꓮ ꓡꓲ ꓥ ꓟꓲ ꓧꓳꓺ ꓟꓽ ꓠ ꓟ ꓑꓳꓸ ꓓꓴ ꓠꓬꓲ ꓝꓲ ꓓꓴ ꓐꓴ ꓔꓯ ꓟꓸ ꓟꓲ ꓟꓽ ꓚ ꓠꓹ ꓟ ꓥ꓿ ꓬꓲ ꓪꓽ ꓔꓯ ꓕꓱ ꓡꓱ ꓙꓳ ꓗ ꓖꓶ ꓢꓲ ꓠꓬꓲ ꓢꓯꓸ ꓡ ꓟ ꓟꓸ ꓟꓲ ꓟꓽ ꓚ ꓠꓹ ꓟ ꓥ ꓟꓲ ꓮꓽ ꓘꓶꓸ ꓕꓲ ꓡꓰ ꓬꓲ ꓪꓽ ꓔꓯ ꓕꓱ ꓡꓰ ꓕꓼ ꓢꓲ ꓠꓲ ꓙꓴ ꓗꓽ ꓖꓶˍ ꓟ ꓥ꓿ ꓕꓳ ꓧꓪ ꓬꓲ ꓪꓽ ꓡꓰ ꓓꓶꓽ ꓢꓲ ꓧꓶꓽ ꓢꓲ ꓠꓲ ꓩꓴ ꓗꓷ ꓟ ꓡꓲ ꓩꓴ ꓗꓷ ꓟ ꓟꓲ ꓕꓱ ꓡꓰ ꓙꓳˍ꓿ ꓖꓳ ꓡꓱ ꓥ ꓟꓲ ꓬꓲ ꓪꓽ ꓮ ꓟꓬ ꓛꓲ ꓟꓸ ꓟꓲ ꓕꓽ ꓚ ꓮ ꓟꓬ ꓛꓲ ꓬꓲ ꓪꓽ ꓗꓽ ꓔ ꓡ ꓐꓯˍ ꓟꓲ ꓕꓯ ꓝꓲ ꓓꓴ ꓐꓴ ꓟꓸ ꓟꓲ ꓚ ꓟ ꓕꓱ ꓟ ꓠꓯꓸ ꓬꓲ ꓪꓽ ꓗꓽ ꓔ ꓟꓽ ꓐ ꓡ꓿ ꓮꓸ ꓫꓵ ꓑꓶꓸ ꓓꓴ ꓪꓴ-ꓢ ꓪꓽ ꓠꓬꓲˍ ꓟ ꓗꓪ ꓐꓰ ꓢꓲꓽ ꓫꓬ ꓟ ꓦ ꓟꓬꓱꓽ ꓗꓪ ꓐꓰ ꓐꓯ ꓡꓰ ꓐꓯ ꓪꓴ-ꓢ ꓪꓽ ꓠꓬꓲˍ ꓟ ꓗꓪ ꓐꓰ ꓶꓼ ꓓꓳ ꓫꓱꓹ ꓓꓳ ꓔꓯ ꓟꓴꓽ ꓗꓴ ꓡꓱꓸ ꓓꓴ ꓗꓪ ꓐꓯ ꓡꓰ ꓐꓯ ꓮꓽ ꓙꓵ ꓢꓴ ꓑ ꓙꓽ ꓠꓹ ꓟ ꓚ ꓖꓶˍ ꓟ ꓘꓴꓽ ꓠꓯꓸꓼ ꓗꓪ ꓗꓽ ꓟꓽ ꓠ ꓡꓰꓳ꓿ ꓝꓲ ꓓꓴ ꓐꓴ ꓥ ꓟꓲ ꓶꓼ ꓓꓳ ꓫꓱꓹ ꓓꓳ ꓟꓸ ꓟꓲ ꓚ꓾ ꓶꓼ ꓓꓳ ꓫꓱꓹ ꓓꓳ ꓟꓸ ꓟꓲ ꓚ ꓟ ꓡꓰ ꓟꓽ ꓞꓲ ꓪꓽ ꓜꓲ ꓬꓰ-ꓢꓴ ꓟꓬꓱꓺ ꓗꓪ ꓐꓰ ꓓꓴꓽ ꓙꓽ ꓟꓶ ꓓꓴ ꓔ ꓟ ꓬꓰ ꓟꓽ ꓥꓳ ꓐꓰ ꓟꓸ ꓟꓲ ꓕꓱ ꓟ ꓗꓪ ꓕꓱ ꓡꓱ ꓡꓳꓸ ꓟꓳˍ ꓥ꓿ ꓖꓳ ꓟ ꓑꓳꓸ ꓓꓴ ꓬꓰ-ꓢꓴ ꓧꓪꓽ ꓖꓳ ꓡꓱ ꓒꓬꓱꓼ ꓡ ꓟ ꓬꓲ ꓚ ꓕꓲ ꓗꓪ 1 ꓕꓲ-ꓟꓳ-ꓕꓲ ꓕꓳ ꓶ 3 ꓕꓱ 16 ꓝꓲꓸ ꓗꓪ ꓛꓳ ꓘꓶꓽ ꓕꓱ ꓡꓱ ꓡꓳꓸ ꓟꓽ ꓥ꓿ ꓮ ꓐꓳ ꓠꓴ ꓬꓲ ꓪꓴꓸ ꓕꓲ ꓘꓶꓽ ꓗꓪ ꓠꓬ ꓢꓲꓽ ꓫꓬ ꓟ ꓗꓪ ꓐꓰ ꓟꓳꓸ ꓖꓶ ꓡꓳ꓿ ꓟ-ꓡꓲ ꓗꓳ ꓡꓱ ꓗꓪ ꓤ ꓶꓻ ꓡꓰ ꓟ ꓕꓱ ꓟ ꓥ ꓟꓲ ꓢꓲꓽ ꓫꓬ ꓟ ꓗꓪ ꓐꓰ ꓥ ꓡꓳ꓿ ꓮ ꓠꓬꓲ ꓠꓴ ꓬꓲ ꓔꓯ ꓬꓰ-ꓢꓴ ꓟꓬꓱꓽ ꓠꓽ ꓬꓰ-ꓢꓴ ꓐꓯ ꓟ ꓬꓲ ꓟꓸ ꓟꓲꓽ ꓠꓬ ꓡꓰ ꓥ ꓚꓬꓴ ꓙ ꓢꓴ ꓚꓬꓴ ꓢꓲ ꓒꓽ꓿ ꓮ ꓡꓲ ꓠꓬ ꓟ ꓕꓲ ꓟ ꓥꓳ ꓠꓬꓲ ꓟ ꓕꓲ ꓟ ꓗꓪ ꓠꓬ ꓟꓴꓽ ꓗꓪ ꓝꓲ ꓓꓴ ꓡꓰ ꓟꓳꓸ ꓖꓶ ꓡꓳ꓿ ꓟꓴꓽ ꓗꓪ ꓝꓲ ꓓꓴ ꓡꓰ ꓐꓯ ꓖꓶ ꓡꓳ꓿ ꓟꓴꓽ ꓗꓪ ꓝꓲ ꓓꓴ ꓡꓳꓸ ꓟꓳꓻ ꓡꓰꓳ ꓐꓯ ꓡꓰ ꓐꓯ ꓥ꓿ ꓢ ꓟ ꓕꓲ ꓟ ꓠꓬ ꓐꓶꓽ ꓞꓳ ꓐꓴ ꓗꓳꓸ ꓡꓳ ꓗꓪ ꓢꓯꓼ ꓟꓬ ꓝꓸ ꓟ ꓶꓼ ꓓꓳ ꓫꓱꓹ ꓓꓳ ꓚ ꓑꓲ ꓡꓰꓳ꓿ ꓡꓲ ꓟ ꓕꓲ ꓟ ꓠꓬ ꓔꓯ ꓟꓲ ꓠꓯ ꓞꓳ ꓤ ꓥ ꓟꓲ ꓬꓲ ꓔꓯ ꓙꓲ-ꓢꓴ ꓥ ꓟꓲ ꓮ ꓟꓬꓹ ꓐꓰ ꓙꓳ ꓡꓰꓳ꓿ ꓠꓬꓲꓸ ꓠꓬꓲ ꓗꓪ ꓛꓲ ꓐꓯ ꓕꓯ ꓠꓬ ꓮ ꓘꓶꓸ ꓕꓱ ꓡꓱ ꓟꓬꓽ ꓡ ꓙꓳ ꓡ ꓟ ꓣꓳ ꓕꓱ ꓡꓱ ꓚꓬꓹ ꓪ ꓟ ꓥ ꓪ꓿ ꓕꓲ ꓟꓲ ꓠꓯ ꓡꓱꓸꓼ ꓗꓪ ꓓꓴꓽ ꓙ ꓠꓬꓲ ꓕꓯ ꓮ ꓠꓽ ꓠꓬ ꓥꓪ ꓟ ꓕꓲ ꓟ ꓗꓪ ꓠꓬ ꓚꓵ ꓚꓵ ꓐꓱ ꓡꓱ ꓟ ꓗꓪ ꓬꓲ ꓔꓯ ꓛꓲ ꓓꓯ ꓙꓳ꓿ ꓝꓲ ꓓꓴ ꓐꓴ ꓡꓳꓸ ꓟꓳˍ ꓟ ꓐꓰ ꓕꓲ ꓡꓰ ꓢꓲ ꓒꓽ ꓬꓰ-ꓢꓴ ꓟꓴꓽ ꓗꓪ ꓗꓪ ꓓꓯ ꓙꓰ ꓕꓯ ꓠꓬꓲꓸ ꓠꓬꓲ ꓣꓳ ꓟꓬꓱ ꓢ ꓣꓳ ꓐꓱ ꓶ ꓖꓶ ꓬꓲꓼ ꓙ ꓢꓴ ꓬꓲ ꓔꓬ ꓢꓲ ꓠꓬꓲ ꓪꓴ-ꓢ ꓡꓯꓼ ꓙ ꓗꓪ ꓠꓬꓲ ꓠꓹ ꓔꓬ ꓡꓳ ꓐꓯˍ ꓟ꓿ ꓪꓴ-ꓢ ꓡꓯꓼ ꓙ ꓗꓪ ꓠꓬꓲ ꓠꓹ ꓟꓶ ꓡꓰꓳ꓿ ꓕꓲ ꓟ ꓠꓬ ꓐꓱ ꓡꓱ ꓖꓳ ꓠꓬꓲ ꓧꓳꓸ ꓟꓽ ꓓ ꓟ ꓗꓹ ꓚꓵ ꓥꓳ꓿ ꓮ ꓕꓯ ꓠꓬ ꓬꓲ ꓟꓶ ꓛꓳ ꓟ ꓕꓲ ꓟ ꓠꓬ ꓮꓽ ꓟ ꓟꓲ ꓧꓳꓺ ꓡꓯꓽ ꓘꓳ ꓟꓽ ꓐ ꓡ ꓟꓽ ꓥ ꓐꓰ ꓐꓯ ꓟꓽ ꓠ ꓐꓰ ꓕꓲ ꓟ ꓮ ꓠꓬꓲ ꓬꓰ-ꓢꓴ ꓚꓵ ꓚꓵ ꓟꓲ ꓠꓯ ꓗꓪ ꓧꓪꓽ ꓖꓳ ꓡꓱ ꓒꓬꓱꓼ ꓡ ꓟ ꓠꓬ ꓠꓱꓸ ꓐꓯꓼ ꓥ ꓟꓬꓽ ꓟꓬꓸ ꓖꓳ ꓡꓱ ꓙꓳˍ ꓥꓳ꓿ ꓮ ꓠꓬ ꓚꓵ ꓚꓵ ꓬꓲ ꓟꓲ ꓠꓯ ꓗꓪ ꓡ ꓟ ꓟꓲ ꓠꓯ ꓗꓪ ꓦꓵꓻ ꓡ ꓗꓷ ꓟ ꓕꓱ ꓟ ꓠꓬ ꓕꓲ ꓟꓲ ꓠꓯ ꓡꓱꓸ ꓟ ꓮꓽ ꓙꓵ ꓢꓯꓼ ꓟꓬ ꓝꓸ ꓟꓶ ꓢꓴ ꓒꓬꓱꓼ ꓡ ꓠꓹ ꓟ ꓥꓳ꓿ ꓮ ꓠꓬꓲ ꓠꓬꓲꓸ ꓠꓬꓲ ꓮꓽ ꓙꓵ ꓝꓸ ꓟꓶ ꓐꓯ ꓠꓬ ꓮꓽ ꓙꓵ ꓠꓬ ꓟꓽ ꓝꓸ ꓟꓶ ꓢꓰꓽ꓿ ꓬꓲ ꓔꓯ ꓙꓲ-ꓢꓴ ꓥ ꓔ ꓑꓳꓸ ꓡꓰ ꓝꓸ ꓟꓶˍ ꓥꓳ꓿ ꓖꓳ ꓟ ꓐꓳ ꓓꓳ ꓣꓳ ꓥ ꓟꓲ ꓬꓲ ꓚ ꓬꓲ ꓗꓸ ꓚꓵ ꓕꓱ ꓟ ꓔꓯ ꓢꓷꓸ ꓡꓰˍ ꓕꓯ ꓣꓳ ꓬꓰ-ꓢꓴ ꓔꓯ ꓙꓵꓻˍ ꓟ ꓘꓴꓽ ꓠꓯꓸꓼ ꓗꓪ ꓪ ꓜꓲ ꓕꓶꓻ ꓡꓰ ꓝꓲ꓿ ꓮ ꓡꓲ ꓫꓵꓽ ꓦꓬꓼ ꓠꓬꓲ ꓮ ꓡꓲ ꓫꓵꓽ ꓔꓳꓹ ꓜꓳꓽ ꓡ ꓐꓯ ꓪ ꓜꓲ ꓕꓶꓻ ꓡꓰ ꓝꓲ ꓡꓯ꓿ ꓪ ꓜꓲ ꓢꓯꓼ ꓖꓶ ꓠꓲꓹ ꓫꓵˍ ꓟ ꓬꓲ ꓠꓬꓲꓸ ꓖꓶ ꓡꓯꓽ ꓘꓳ ꓠꓲꓹ ꓫꓵˍ ꓟ ꓠꓬ ꓘꓲ ꓢꓲ ꓟ ꓦꓬꓼ ꓠꓬꓲ ꓗꓪ ꓡꓰ 12 ꓦ ꓦ ꓐ ꓗꓪ ꓡꓰ ꓬꓰ-ꓢꓴ ꓔꓯ ꓓꓴꓽ ꓙꓽ ꓛꓲˍ ꓟ ꓧꓶ ꓟꓽ ꓥ ꓥ꓿ ꓮ ꓕꓯꓽ ꓟꓶ ꓕꓯ ꓬꓰ-ꓢꓴ ꓔꓯ ꓦ ꓡꓱˍ ꓟ ꓬꓰ-ꓢꓴ ꓔꓯ ꓙꓵꓻˍ ꓟ ꓬꓰ-ꓢꓴ ꓕꓵꓼ ꓪ ꓠꓯꓸꓼ ꓗꓪ ꓔꓬ ꓟ ꓕꓱ ꓟ ꓠꓬ ꓮ ꓕꓯꓽ ꓟꓲ ꓕꓲ ꓠꓬꓲ ꓕꓲ ꓠꓬꓲ ꓣꓳ ꓢꓲ ꓒꓽ ꓠꓯꓸꓼ ꓗꓪ ꓖꓳ ꓡꓱ ꓔꓬ ꓠꓹ ꓟ ꓥ ꓪ꓿ ꓖꓳ ꓟ ꓐꓳ ꓠꓴ ꓠꓬꓲ ꓣꓳ ꓢꓯꓼ ꓟꓬ ꓝꓸ ꓟꓶ ꓟꓽ ꓒꓵꓽˍ ꓟ ꓡ ꓞꓳ ꓥꓳ ꓡꓳꓸ ꓓꓴ ꓟꓽ ꓙꓳˍ ꓟ ꓡ ꓞꓳ ꓔꓯ ꓪꓴ-ꓢ ꓠꓵꓻ ꓠꓲꓹ ꓗꓪ ꓐꓰ ꓬꓲ ꓤ ꓔꓲ ꓝꓲ ꓩꓴ ꓡ ꓢꓲ ꓢꓯꓼ ꓟꓬ ꓝꓸ ꓟ ꓶꓼ ꓓꓳ ꓫꓱꓹ ꓓꓳ ꓕꓲ ꓟꓲ ꓠꓯ ꓡꓱꓸꓼ ꓗꓪ ꓛꓲ ꓡ ꓟ ꓑꓶꓸ ꓓꓴ ꓠꓬꓲꓸ ꓠꓬꓲ ꓣꓳ ꓐꓳ ꓞꓳ ꓐꓴ ꓥ ꓟꓲ ꓘꓳ ꓣꓴ ꓟꓶˍ ꓠꓬꓲ ꓪꓴ-ꓢ ꓔꓯ ꓮꓽ ꓘꓶꓸ ꓐꓳ ꓟꓳ꓿ ꓖꓳ ꓟ ꓐꓴ ꓬꓰ-ꓢꓴ ꓟꓲ ꓠꓯ ꓗꓪ ꓧꓪ ꓖꓳ ꓡꓱ ꓒꓬꓱꓼ ꓡ ꓟ ꓠꓬ ꓚꓵ ꓚꓵ ꓥꓳ ꓐꓯˍ ꓟ ꓬꓲ ꓗꓸ ꓚꓵ ꓔꓯ ꓣꓳ ꓕꓱ ꓡꓱ ꓛꓳ ꓘꓶꓽ ꓢꓳ ꓗꓷ ꓟ ꓥꓳ꓿ ꓣꓳ ꓑ ꓙꓽ ꓟ ꓟꓸ ꓟꓲ ꓮꓽ ꓙꓵ ꓣꓳ ꓠꓲꓹ ꓟ ꓗꓪ ꓚꓵ ꓔ ꓐ ꓡ ꓝꓲ ꓑ ꓙꓽ ꓢꓴ ꓠ ꓠꓹ ꓟꓶ ꓢꓴ ꓮꓽ ꓙꓵ ꓢꓴ ꓔꓯ ꓢꓲ ꓗꓪ ꓪꓴ-ꓢ ꓡꓰ ꓶꓼ ꓥꓳ ꓓꓽ ꓟ ꓙꓱꓽ ꓖꓶ ꓡ ꓝꓲ ꓪꓽ ꓘꓴ ꓠꓲꓹ ꓟ ꓢꓯꓸ ꓔꓬ ꓟ ꓥꓪ ꓠꓴꓽ ꓐꓹ ꓐ ꓔꓯ ꓮꓽ ꓘꓶꓸ ꓐꓳ ꓟꓳ ꓫꓸ ꓟꓳ꓿ ꓠꓬꓲꓸ ꓠꓬꓲ 12 ꓦ ꓟ 3 ꓠꓬꓲ ꓟꓶ ꓘꓶꓽ ꓕꓱ ꓟ ꓘꓴꓽ ꓠꓯꓸꓼ ꓗꓪ ꓠꓴ ꓐꓯ ꓘꓶꓽ ꓗꓪ ꓐꓰ ꓥꓪ ꓠꓴꓽ ꓕꓱ ꓡꓱ ꓢꓳꓽ ꓢꓲ ꓠꓬꓲ ꓦ ꓢꓯꓼ ꓕꓲ ꓡꓰꓸ ꓐꓰ ꓣꓴ ꓗꓷꓳ ꓐꓹ ꓐ ꓪꓴ-ꓢ ꓳ꓿ ꓢꓲ ꓒꓽ ꓬꓰ-ꓢꓴ ꓙꓲ-ꓢꓴ ꓧꓪꓽ ꓗꓳ ꓡꓱ ꓒꓬꓱꓼ ꓡ ꓟ ꓬꓲ ꓚ ꓔꓯ ꓟꓳꓸ ꓥꓪ ꓠꓴꓽ ꓛꓳ ꓘꓶꓽ ꓧꓳꓸ ꓟꓽ ꓓ ꓟ ꓗꓸ ꓚꓵ ꓥ ꓟ ꓔꓯ ꓥꓪ ꓠꓴꓽ ꓕꓱ ꓡꓱ ꓟꓳꓸ ꓔꓯ ꓮꓽ ꓘꓶꓸ ꓠꓲꓹ ꓘꓪ ꓫꓵ ꓡꓰꓳ꓿ ꓮ ꓡꓲ ꓕꓲ ꓣꓳ ꓥ ꓟꓲ ꓚꓵ ꓚꓵ ꓬꓰ ꓢꓲ ꓒꓽ ꓬꓰ-ꓢꓴ ꓔꓯ ꓙꓵꓽ ꓢꓲ ꓕꓲ ꓞꓲꓼ ꓕꓲ ꓔꓯꓸ ꓟ ꓕꓲ ꓞꓲꓼ ꓕꓲ ꓑ ꓟ ꓢꓯꓼ ꓟꓬ ꓝꓸ ꓟꓶ ꓢꓴ ꓥ ꓟ ꓡꓰ ꓐꓰ ꓬꓰ-ꓢꓴ ꓙꓲ-ꓢꓴ ꓥꓪ ꓔꓯ ꓣꓴ ꓖꓶ ꓡ ꓟ ꓦꓬꓼ ꓠꓬꓲ ꓗꓪ ꓮꓽ ꓚꓵ ꓢꓴ ꓥ ꓟꓲ ꓪꓴ-ꓢ ꓒꓬꓱꓽ ꓕꓯ ꓗꓪ ꓠꓴ ꓟꓬꓱꓽ ꓕꓯ ꓗꓪ ꓛꓲ ꓠꓹ ꓟ ꓮ ꓡꓲ ꓕꓲ ꓣꓳ ꓥ ꓟꓲ ꓠꓴ ꓔꓯ ꓙꓵꓽˍ ꓟ ꓗꓪ ꓦ ꓡꓱˍ ꓟ ꓘꓴꓽ ꓠꓯꓸꓼ ꓗꓪ ꓕꓱ ꓡꓱ ꓝꓲ ꓬꓰ-ꓢꓴ ꓦ ꓐ ꓕꓱ ꓟ ꓠꓯꓸꓼ ꓗꓪ ꓪ ꓜꓲ ꓢꓲ ꓒꓽ ꓔꓯ ꓫꓱꓸ ꓖꓶ ꓗꓪ ꓟ ꓪꓴꓸ ꓡꓴꓸ ꓕꓲ ꓗꓪ ꓟ ꓠꓴ ꓮ ꓐꓲ ꓮꓸ ꓟꓲꓽ ꓐꓴ ꓒꓬꓱꓼ ꓡ ꓝꓲ ꓠꓴ ꓔꓯ ꓮꓽ ꓘꓶꓸ ꓐꓰ ꓫꓸ ꓟꓳ꓿ ꓟꓲ ꓠꓯ ꓡ ꓞꓳ ꓐꓴ ꓙꓲ ꓟꓽ ꓐ ꓡ ꓢꓴ ꓮꓽ ꓟꓬꓹ ꓙꓳˍ ꓢꓰꓽ ꓡꓳ ꓐꓹ ꓐ ꓪꓴ-ꓢ ꓳ꓿ ꓬꓲ ꓪꓽ ꓔꓯ ꓥ ꓟꓲ ꓪꓴ-ꓢ ꓳ ꓢꓲ ꓫꓬ ꓟ ꓗꓪ ꓐꓰ ꓟꓬꓱꓽ ꓬꓰ ꓢꓲ ꓪꓴ-ꓢ ꓠꓴ ꓦ ꓗꓪ ꓐꓰ ꓟꓬꓱꓽ ꓬꓰ ꓢꓲ ꓠꓬꓲ ꓚꓵ ꓚꓵ ꓢꓯꓼ ꓟꓬ ꓝꓸ ꓟꓶ ꓢꓴ ꓠꓴ ꓤ ꓠꓱ ꓠꓲ ꓒꓬꓱꓼ ꓡ ꓠꓹ ꓟ ꓥ ꓟꓲ ꓐꓹ ꓐ ꓪꓴ-ꓢ ꓠꓴ ꓡꓰ ꓬꓲꓻ ꓙꓬ ꓔ ꓙꓬ ꓡꓯ ꓠꓴ ꓔꓯ ꓮꓽ ꓘꓶꓸ ꓫꓸ ꓟꓳ꓿ ꓠꓬꓲꓸ ꓠꓬꓲ ꓑ ꓙꓽ ꓢꓴ ꓥꓪ ꓠꓴꓽ ꓡꓰ ꓕꓲ ꓣꓳ ꓥ ꓟꓲ ꓠꓲꓹ ꓟ ꓗꓪ ꓚꓵ ꓔ ꓢꓲ ꓕꓲ ꓤꓶꓻ ꓡꓱꓸꓼ ꓗꓪ ꓥꓪ ꓠꓴꓽ ꓡꓯꓼ ꓫꓵ ꓠꓴ ꓠꓯꓸꓼ ꓗꓪ ꓞꓳ ꓙꓳ ꓢꓯꓸ ꓔꓬ ꓐ ꓡ ꓝꓲ ꓠꓴ ꓶ ꓥꓳ ꓓꓽ ꓟ ꓙꓱꓽ ꓖꓶ ꓡꓯ ꓠꓴ ꓐꓯ ꓘꓶ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿